ꓥ ꓪ꓿ ꓪꓴ-ꓢ ꓠꓵꓻ ꓠꓲꓹ ꓑꓯꓹ ꓟꓶ ꓟ ꓑꓶꓸ ꓓꓴ ꓠꓬꓲꓸ ꓟꓲ ꓞꓳ ꓟꓴꓽ ꓞꓳ ꓔꓲ ꓐꓴ ꓕꓯ ꓗꓪ ꓟꓸ ꓒ ꓐꓴ ꓥ ꓟꓲ ꓪꓴ-ꓢ ꓠꓵꓻ ꓠꓲꓹ ꓙꓲ-ꓢꓴ ꓠꓵꓻ ꓠꓲꓹ ꓣꓳ ꓠꓯꓸꓼ ꓗꓪ ꓙꓳˍ ꓟ ꓑꓶꓸ ꓓꓴ ꓕꓲ ꓡꓰ ꓕꓲ ꓠꓲꓹ ꓕꓲ ꓗꓪ ꓘꓴ ꓜꓲ ꓞꓳ ꓐꓴˍ ꓐꓰ ꓕꓲ ꓪꓺꓼ ꓔ ꓡꓯꓽ ꓘꓳ ꓡ꓿ ꓶꓼ ꓤ ꓗꓪ ꓐꓰ ꓬꓲ ꓥꓳꓽ ꓟꓽ ꓢꓷꓸ ꓢꓴ ꓥ ꓟꓲ ꓕꓲ ꓡꓰ ꓕꓲ ꓠꓲꓹ ꓕꓲ ꓪꓺꓼ ꓕꓱ ꓡꓱ ꓜꓲ ꓡꓯꓽ ꓘꓳˍ ꓟ ꓠꓬ ꓪꓴ-ꓢ ꓬꓰ-ꓢꓴ ꓙꓲ-ꓢꓴ ꓬꓲ ꓠꓵꓻ ꓠꓲꓹ ꓑꓯꓹ ꓟꓶˍ ꓟ ꓑꓶꓸ ꓓꓴ ꓥꓪ ꓔꓯꓽ ꓢꓲ ꓗꓪ ꓠꓬ ꓠꓴ ꓒꓵꓽˍ ꓡꓳ꓿ ꓚꓲ ꓛꓬ ꓔꓯꓽ ꓢꓲ ꓢꓴ ꓔꓯ ꓪ ꓜꓲ ꓒꓵꓽˍ ꓟ ꓚꓬꓹ ꓐꓯˍ ꓟ ꓡꓰ ꓐꓰ ꓕꓲ ꓡꓱ ꓙ ꓣꓳꓽˍ ꓟ ꓠꓲꓹ ꓟ ꓙꓳˍ ꓟ ꓑꓶꓸ ꓓꓴ ꓕꓱ ꓡꓱ ꓜꓲ ꓡꓯꓽ ꓘꓳ ꓐ ꓡ꓿ ꓟꓽ ꓥ ꓥꓳ ꓐꓯ ꓒꓴ ꓙꓳ ꓫꓵꓻ ꓙꓳ ꓢꓴ ꓟꓬꓱ ꓓꓳꓽ ꓙꓳ ꓢꓴ ꓠꓬ ꓕꓱ ꓗꓪ ꓡ ꓡꓲ ꓡ ꓠꓲꓹ ꓟꓽ ꓫꓵ ꓕꓲ ꓗ ꓡ ꓥꓳ꓿ ꓖꓳ ꓡꓱ ꓥ ꓟꓲ ꓬꓰ-ꓢꓴ ꓠꓵꓻ ꓠꓲꓹ ꓑꓯꓹ ꓟꓶˍ ꓟ ꓑꓶꓸ ꓓꓴ ꓥ꓿ ꓠꓬꓲꓸ ꓟꓲ ꓕꓱ ꓕꓲ ꓠꓬꓲ ꓟ ꓚꓽ ꓚꓽ ꓐꓯ ꓥꓳ ꓐꓯ ꓠꓬ ꓠꓽ ꓗꓸ ꓠꓯꓸ ꓠꓬꓲꓽ ꓠꓬꓲ ꓟ ꓢꓲ ꓠꓲ ꓪꓽ ꓡꓶ ꓕꓯ ꓐꓯ ꓓꓴ ꓟ ꓡ ꓥ ꓐꓷ ꓥ꓿ ꓖꓳ ꓡꓱ ꓥ ꓟꓲ ꓕꓱ ꓕꓲ ꓠꓬꓲ ꓟ ꓗꓪ ꓠꓬꓲꓸ ꓟꓲ ꓣꓳ ꓘꓴ ꓜꓲ ꓞꓳ ꓐꓴ ꓥ ꓟꓲ ꓕꓱ ꓡꓱ ꓐꓰ ꓠꓵꓻ ꓠꓲꓹ ꓦꓬꓼ ꓠꓬꓲ ꓐꓯ ꓢꓲ ꓠꓲ ꓥ ꓠꓽ ꓢꓲꓽ ꓪꓰ ꓟ ꓔꓯ ꓟꓳꓻ ꓕꓽ ꓢꓲ ꓢꓷꓸ ꓔ ꓥ꓿ ꓕꓱ ꓡꓱ ꓐꓰ ꓬꓲ ꓪꓽ ꓠꓲ ꓕꓱ ꓡꓱ ꓫꓬꓹ ꓩꓴ ꓡ ꓐꓷ꓿ ꓪꓴꓸ ꓟ ꓮꓸ ꓫꓵ ꓬꓰ ꓓꓴ ꓥ ꓐꓯ ꓕꓽ ꓠꓬ ꓕꓲ ꓟꓲ ꓛꓬ ꓡꓱꓸꓼ ꓗꓪ ꓠꓵꓻ ꓠꓲꓹ ꓦꓬꓼ ꓠꓬꓲ ꓕꓲ ꓟ ꓔꓶ ꓩꓴ ꓡ ꓟ ꓠꓬ ꓫꓱꓸ ꓤ ꓡꓯꓽ ꓘꓳ ꓠꓹ ꓟ ꓥꓪ ꓠꓴ ꓔꓯ ꓠꓲꓹ ꓠꓵˍ ꓟ ꓑꓶꓸ ꓓꓴ ꓠꓴ ꓔꓯ ꓙꓲˍ ꓟ ꓐꓯ ꓖꓶ ꓠꓹ ꓟ ꓥꓪ ꓠꓴ ꓔꓯ ꓠꓲꓹ ꓠꓵ ꓠꓹ ꓟ ꓚꓱꓹ ꓬꓲ ꓫꓵꓹ ꓙꓰ ꓥ꓿ ꓮꓽ ꓐꓽ ꓮ ꓟ ꓔꓯ ꓮꓽ ꓐꓽꓳ ꓠꓴ ꓥꓪ ꓔꓯ ꓦꓵꓻ ꓖꓶ ꓡ ꓠꓬꓲ ꓫꓸ ꓟꓴ꓾ ꓮ ꓟꓳ ꓠꓴ ꓥꓪ ꓔꓯ ꓦꓵꓻ ꓪꓴꓽ ꓡ ꓠꓬꓲ ꓫꓸ ꓟꓴ ꓐꓯ ꓢꓲ ꓠꓲ ꓢꓲꓽ ꓪꓰ ꓒꓴ ꓒꓴ ꓕꓲ ꓟ ꓔꓯ ꓢꓲ ꓠꓲ ꓟꓽ ꓦ ꓡꓱ ꓢꓴ ꓪꓴ-ꓢ ꓔꓯ ꓟꓽ ꓢꓷꓸ ꓢꓴ ꓠꓬ ꓛꓲ ꓝꓲꓸ ꓖꓶ ꓪꓴꓸ ꓓꓵ ꓕꓵꓼ ꓢꓲ ꓠꓲ ꓪꓴꓸ ꓡꓰ ꓬꓰ ꓗꓹ ꓠꓬ ꓫꓸ ꓟꓴˍ ꓟ ꓠꓲꓹ ꓟ ꓠꓵꓻ ꓠꓲꓹ ꓦꓬꓼ ꓠꓬꓲ ꓠꓲꓹ ꓠꓵˍ ꓟ ꓑꓶꓸ ꓓꓴ ꓠꓴ ꓡꓰ ꓥꓪ ꓔꓯ ꓠꓲꓹ ꓠꓵ ꓥꓪ ꓡꓰ ꓠꓴ ꓔꓯ ꓠꓲꓹ ꓠꓵ ꓐꓯ ꓠꓴ ꓟ ꓪꓴꓸ ꓡꓰ ꓫꓵꓽ ꓦꓬꓼ ꓠꓬꓲ ꓕꓲ ꓟ ꓔꓲ ꓝꓲ ꓔꓳ ꓫꓵꓽ ꓥ ꓐꓷˍ꓿ ꓪꓴꓸ ꓖꓶ ꓞꓳ ꓤ ꓕꓲ ꓐꓱ ꓙꓱꓽ ꓟꓽ ꓗꓴꓸ ꓡ ꓕꓽ ꓠꓽ ꓠꓲ ꓗꓶꓸ ꓦꓬꓼ ꓠꓬꓲ ꓕꓲ ꓧꓪꓹ ꓓꓳ ꓡ ꓢꓲꓽ ꓪ꓿ ꓥ ꓠꓴ ꓔꓯ ꓮꓽ ꓘꓶꓸ ꓠꓲꓹ ꓠꓵˍ ꓥ ꓐꓯ ꓠꓴ ꓮꓽ ꓚꓬꓼ ꓠꓹ ꓟꓽ ꓠꓲꓹ ꓠꓵˍ꓿ ꓖꓳ ꓡꓱ ꓥ ꓟꓲ ꓗꓶꓸ ꓗꓹ ꓠꓬꓽ ꓢꓲ ꓠꓲ ꓐꓯ ꓗꓶꓸ ꓗꓶꓸ ꓠꓬꓲ ꓠꓲꓹ ꓠꓵ ꓢꓴˍ ꓟꓲ ꓙꓽ ꓖꓴ ꓙꓽ ꓡꓯꓸ ꓐꓴ ꓠꓴ ꓔꓯ ꓥꓪ ꓮꓽ ꓘꓶꓸ ꓠꓲꓹ ꓠꓵˍ ꓥ ꓐꓯ ꓠꓴ ꓟ ꓪꓴꓸ ꓡꓱ ꓫꓵꓽ ꓟꓽ ꓙꓲˍ ꓟ ꓔꓯ ꓛꓱꓼ ꓚꓴꓽ ꓬꓲꓹ ꓟꓷꓽ ꓠꓷꓹ ꓠꓬ ꓠꓲꓹ ꓠꓵˍ ꓟ ꓗꓶꓸ ꓖꓶ꓿ ꓖꓳ ꓡꓱ ꓥ ꓟꓲ ꓠꓬ ꓧꓳꓽ ꓛꓰꓹ ꓬꓰ ꓥꓳ ꓐꓯ ꓠꓬ ꓕꓲ ꓠꓬꓲ ꓦꓬꓼ ꓠꓬ ꓟꓽ ꓠꓲꓹ ꓠꓵˍ ꓟ ꓓꓳ ꓡ ꓕꓱ ꓡꓱ ꓫꓵꓽˍ ꓟꓲ ꓦꓬꓼ ꓠꓬꓲˍ ꓟꓲ ꓙꓳ ꓡ ꓠꓳꓸ ꓫꓬꓹ ꓐꓷˍ꓿ ꓖꓳ ꓡꓱ ꓠꓬꓲ ꓠꓬꓲꓸ ꓟꓲ ꓟꓳꓼ ꓡꓳ ꓕꓱ ꓟ ꓠꓯꓸꓼ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓠꓬ ꓠꓵꓻ ꓠꓲꓹ ꓦꓬꓼ ꓠꓬꓲ ꓥ ꓟ ꓡꓰ ꓐꓰ ꓕꓲ ꓡꓰ ꓠꓲꓹ ꓠꓵ ꓢꓴ ꓧꓹ ꓙꓰ ꓚꓱꓹ ꓮ ꓟꓬ ꓚꓱꓹ ꓙꓳ ꓡ ꓕꓽ ꓠꓲꓹ ꓠꓵ ꓢꓴ ꓧꓹ ꓬꓰˍ ꓥ ꓐꓯˍ ꓟ ꓥ꓿ ꓠꓬꓲꓸ ꓟꓲ ꓠꓵꓻ ꓠꓲꓹ ꓦꓬꓼ ꓠꓬꓲ ꓕꓱ ꓟ ꓠꓯꓸꓼ ꓗꓪ ꓠꓬ ꓧꓹ ꓬꓰˍ ꓟ ꓡꓰ ꓔ ꓑꓳꓸ ꓔꓱꓹ ꓬꓲꓼ ꓡ ꓢꓲ ꓠꓲ ꓠꓲꓹ ꓠꓵ ꓡꓯꓽ ꓘꓳ ꓠꓹ ꓟ ꓕꓱ ꓟ ꓪꓴ-ꓢ ꓠꓲꓹ ꓡꓶꓽ ꓥ꓿ ꓠꓵꓻ ꓠꓲꓹ ꓐꓯˍ ꓟ ꓠꓬ ꓠꓬꓲꓽ ꓔꓱꓹ ꓗꓪ ꓓꓵꓽ ꓙꓽ ꓓꓴ ꓙꓳˍ꓿ ꓚꓲ ꓛꓬ ꓧꓪꓽ ꓗꓳ ꓓꓵꓽ ꓕꓲ ꓛꓱꓽ ꓗꓪ ꓠꓲꓹ ꓠꓵ ꓡꓯꓽ ꓘꓳ ꓚꓱꓹ ꓕꓲ ꓚꓱꓹ꓾ ꓣꓳ ꓟꓯꓸ ꓡꓯꓸ ꓒ ꓢꓲ ꓒꓽ ꓬꓰ-ꓢꓴˍ ꓐꓰ ꓠꓲꓹ ꓠꓵ ꓡꓯꓽ ꓘꓳ ꓚꓱꓹ ꓕꓱ ꓠꓬꓲꓽ ꓚꓱꓹ ꓠꓯꓸꓼ ꓗꓪ ꓠꓬꓲꓸ ꓟꓲ ꓟꓳꓼ ꓡꓳ ꓗꓪ ꓕꓱ ꓡꓱ ꓙꓻ ꓡꓯꓽ ꓘꓳ ꓙꓰ ꓓꓴ ꓥ ꓡꓳ꓿ ꓕꓲ ꓗꓪ ꓢꓳ-ꓡꓳ-ꓟꓳ ꓟꓴꓽ ꓖꓪ ꓕꓳ ꓶ 5 ꓕꓱ 26 ꓝꓲꓸ ꓗꓪ ꓕꓱ ꓡꓱ ꓵ ꓩꓴ ꓡ ꓥꓳ꓿ ꓥꓪ ꓬꓲꓼ ꓟꓶ ꓡꓰˍ ꓟꓲ ꓥꓪ ꓠꓲꓹ ꓟ ꓠꓽ ꓧꓪꓸ ꓛꓲ ꓔꓬ ꓡꓳ꓿ ꓠ ꓠꓹ ꓥꓪ ꓠꓲꓹ ꓠꓵ ꓒ ꓠꓬ ꓗꓹ ꓘꓶꓻ ꓗꓪ ꓲꓼ ꓔꓬ ꓡꓳ꓿ ꓬꓲ ꓡꓰ ꓥꓪ ꓠꓬꓲ ꓟꓳ꓾ ꓥꓪ ꓠꓲꓹ ꓠꓵ ꓟꓳ꓾ ꓥꓪ ꓮꓸ ꓖꓴ꓾ ꓥꓪ ꓙꓲ ꓓꓲ ꓢꓴ꓾ ꓥꓪ ꓔꓯ ꓗꓹ ꓘꓶꓽ ꓒꓴ ꓖꓶ ꓡꓯ꓿ ꓥꓪ ꓪꓴꓸ ꓓꓵˍ ꓐꓰ ꓪꓴꓸ ꓞꓱ ꓠꓬ ꓢ ꓘꓪ ꓕꓯ ꓟ ꓬꓹ ꓚꓵ ꓡꓰ ꓒ ꓡꓰꓳ ꓐꓯˍ ꓡꓳ꓿ ꓖꓳ ꓕꓯ ꓥꓪ ꓡꓰ ꓥꓪ ꓠꓬ ꓐꓴ ꓞꓶꓽ ꓡꓵꓸ ꓢꓲ ꓬꓲꓼ ꓔ ꓗꓷꓳ꓿ ꓝꓮꓲ ꓖꓪꓽ ꓠꓲꓹ ꓟꓽ ꓫꓵ꓾ ꓛꓲ ꓒꓯꓹ ꓟꓲ ꓞꓲꓼ ꓗꓷꓳ꓾ ꓟꓽ ꓫꓬꓻ ꓟ ꓗꓷ ꓡꓰ ꓝꓲ ꓠꓲꓹ ꓟꓽ ꓫꓵ ꓐꓯ ꓖꓶꓳ꓿ ꓖꓳ ꓕꓯ ꓥꓪ ꓠꓲꓹ ꓠꓵ ꓒ ꓠꓬ ꓗꓹ ꓘꓶꓽ ꓡꓯꓼ ꓚꓵꓹ ꓗꓪ ꓣꓴ ꓔ ꓠꓬꓲ ꓬꓲ ꓑꓶꓸ ꓓꓴ ꓥꓪ ꓠꓲꓹ ꓟ ꓔꓶꓽˍ ꓡꓳ꓿ ꓖꓳ ꓡꓱ ꓠꓬꓲ ꓥꓪ ꓠꓲꓹ ꓠꓵ ꓒ ꓐꓱ ꓶ ꓗꓹ ꓘꓶꓽ ꓒꓴ ꓖꓶ ꓠꓹ ꓟ ꓥꓪ ꓔꓴ ꓡꓺꓳ꓿ ꓥꓪ ꓡꓱꓽ ꓒꓯꓹ ꓗꓪ ꓠꓬ ꓟꓳꓻ ꓬꓰ ꓐꓲ ꓞꓹ ꓢꓲ ꓥꓪ ꓡꓰ ꓥꓪ ꓠꓲꓹ ꓠꓵ ꓒ ꓐꓱ ꓶ ꓗꓹ ꓘꓶꓽ ꓒꓴ ꓖꓶ ꓗꓷ ꓠꓬ ꓬꓲ ꓠꓽ ꓔꓲꓸ ꓒꓳꓹ ꓢꓲ ꓙꓰ ꓗꓷ ꓐꓷ꓿ ꓬꓲ ꓢꓯꓼ ꓔꓯ ꓑ ꓙꓽ ꓠꓲꓹ ꓫꓵˍ ꓟꓲ ꓑ ꓙꓽ ꓪ ꓟꓽ ꓓꓻꓳ꓿ ꓬꓲ ꓔꓯ ꓧꓪꓽˍ ꓟꓲ ꓧꓪ ꓟꓽ ꓟꓶꓳ꓿ ꓬꓲ ꓔꓯ ꓘꓴˍ ꓟꓲ ꓟꓽ ꓓꓽ ꓔꓳ ꓡꓳ꓿ ꓕꓱ ꓟ ꓠꓬ ꓢꓳ-ꓡꓳ-ꓟꓳ ꓡꓰ ꓐꓳ ꓔ ꓟ ꓥ ꓢꓲ ꓠꓬꓲ ꓢꓳ-ꓡꓳ-ꓟꓳ ꓠꓬ ꓕꓲ ꓫꓵꓽ ꓗꓸ ꓠꓯꓸ ꓕꓲ ꓫꓵꓽ ꓳꓸ ꓞꓱꓻ ꓟ ꓠꓬ ꓐꓶꓽ ꓘꓶꓽ ꓠꓸ ꓐꓯ ꓓꓴ ꓟ ꓡꓰ ꓠꓲ ꓮꓽ ꓙꓵ ꓘꓶꓽ ꓖꓳ ꓡꓱ ꓗꓪ ꓛꓲ ꓧꓪ ꓟꓲꓹ ꓜꓲꓼ ꓔꓬ ꓟ ꓢꓳ-ꓡꓳ-ꓟꓳ ꓥ ꓪ꓿ ꓖꓳ ꓡꓱ ꓠꓬꓲ ꓟꓯꓸ ꓡꓯꓸ ꓒ ꓟꓯꓸ ꓡꓯꓸ ꓟ ꓐꓯ ꓘꓶꓽ ꓕꓱ ꓟ ꓠꓯꓸꓼ ꓗꓪ ꓣꓳ ꓡꓳꓸ ꓠꓬ ꓕꓯ ꓠꓲꓹ ꓠꓵ ꓢꓴ ꓧꓹ ꓖꓰ ꓚꓱꓹ ꓬꓲ ꓪꓴꓸ ꓕꓲ ꓚꓱꓹ ꓟ ꓠꓬ ꓞꓳ ꓐꓴ ꓬꓰ ꓔꓬ ꓕꓯ ꓠꓬ ꓧꓹ ꓬꓰ ꓡ ꓥ ꓐꓯ ꓓꓴ ꓟ ꓬꓲ ꓪꓴꓸ ꓕꓲ ꓘꓶꓽ ꓗꓪ ꓕꓱ ꓡꓱ ꓙꓻ ꓡꓯꓽ ꓘꓳˍ ꓥ꓿ ꓟꓯꓸ ꓡꓰ ꓟ ꓕꓱ ꓟ ꓬꓲ ꓔ ꓠꓬꓹ ꓐꓷˍ꓿ ꓬꓲ ꓔ ꓝꓲꓸ ꓗꓪ ꓙꓬ ꓝꓲꓸ ꓗꓪ ꓮꓽ ꓡ ꓪꓽ ꓬꓯꓼ ꓝꓲꓸ ꓗꓪ ꓡꓰ ꓔꓳꓸ ꓫꓵꓽ ꓗꓪ ꓬꓲ ꓔ ꓔꓬ꓿ ꓟꓯꓸ ꓡꓰ ꓒ ꓠꓬ ꓡ ꓢꓲ ꓠꓲ ꓥꓪ ꓪꓴꓸ ꓞꓱꓻ ꓖꓶ ꓬꓹ ꓚꓵꓸ ꓡꓰ ꓒ ꓬꓲ ꓪ ꓙꓬ ꓠꓲ ꓖꓶ ꓟꓽ ꓓ ꓪ ꓛꓲ ꓡꓶꓽ ꓛꓲ ꓡꓶꓽ ꓣꓳ ꓕꓱ ꓫꓵꓽ ꓗꓪ ꓮꓽ ꓘꓶꓸ ꓟꓽ ꓢꓷꓸ ꓗꓽ ꓟꓶ ꓓꓰ ꓟꓵꓽ ꓗꓪ 12 ꓦ ꓠꓯꓼ ꓠꓯꓼ ꓕꓽ ꓠꓬ ꓢꓷꓸ ꓥꓳ꓿ ꓮꓸ ꓙꓬ ꓘꓳꓽ ꓢꓲ ꓐꓯ ꓞꓲ ꓚꓱꓸ ꓢꓲ ꓡꓽ ꓡ ꓕꓲ ꓠꓬꓲ ꓟ ꓠꓬ ꓛꓲ ꓡꓶꓽ ꓛꓲ ꓡꓶꓽ ꓛꓲ ꓡꓶꓽ ꓐꓯ ꓠꓲ ꓪꓴꓸ ꓡꓰ ꓔ ꓥꓳ ꓡꓯ ꓥ꓿ ꓤ ꓠꓱ ꓐꓴ ꓙꓳ ꓟꓶꓽ ꓡ ꓠꓯ ꓬꓰ ꓙꓳ ꓘꓳꓽ ꓓꓳ ꓡ ꓕꓽ ꓕꓲ ꓔ꓿ ꓦꓴ ꓟ ꓡꓰ ꓐꓰ ꓟꓯꓸ ꓡꓰ ꓒ ꓟ ꓠꓬ ꓗꓹ ꓘꓶꓽ ꓗꓪ ꓦꓰꓼ ꓞꓹ ꓢꓲ ꓠꓲ ꓕꓱ ꓡꓱ ꓡꓶꓽ ꓐꓰ ꓦꓰꓼ ꓔꓬ꓿ ꓥꓪ ꓪꓴꓸ ꓓꓵ ꓗꓪ ꓖꓶ ꓬꓯꓼ ꓚꓵ ꓠꓲ ꓒ ꓠꓬꓲꓳ꓿ ꓖꓳ ꓡꓱ ꓠꓬꓲ ꓟꓯꓸ ꓡꓰ ꓟꓳ ꓫꓸ ꓕꓱ ꓘꓶꓽ ꓕꓱ ꓟ ꓥꓪ ꓡꓰ ꓕꓲ ꓢꓲꓼ ꓕꓱ ꓡꓱ ꓟꓽ ꓕꓱ ꓠꓬꓲ ꓠꓴ ꓪꓽ ꓙꓳ꓾ ꓠꓴ ꓪꓽ ꓖꓶ ꓠ ꓠꓹ ꓗꓹ꓿ ꓕꓱ ꓡꓱ ꓐꓯˍ ꓐꓷˍ꓾ ꓥꓪ ꓠꓬꓲ ꓟꓺꓳ ꓙꓳ꓾ ꓥꓪ ꓠꓲꓹ ꓠꓵ ꓟꓺꓳ ꓙꓳ꓾ ꓥꓪ ꓮꓸ ꓖꓴꓽ ꓙꓳ꓾ ꓥꓪ ꓙꓲ ꓓꓰ ꓢꓴ ꓙꓳ꓿ ꓮꓽ ꓠꓽ ꓕꓲ ꓠꓬ ꓛꓲ ꓫꓸ ꓪ ꓟ ꓮꓸ ꓓꓲꓽ ꓠ ꓠꓹ ꓙꓲ ꓕꓯ ꓕꓱ ꓗꓴꓸ ꓫꓬꓹ ꓐꓷ꓿ ꓞꓳ ꓤ ꓚꓴꓽ ꓬꓲꓹ ꓓꓯꓽ ꓢꓲ ꓢꓳ-ꓡꓳ-ꓟꓳ ꓠꓲ ꓚꓲꓸ ꓚ ꓢꓲ ꓐꓳ ꓓꓳ ꓡ ꓟ ꓐꓯ ꓘꓶ ꓠꓬ ꓣꓳ ꓢꓲ ꓒꓽ ꓥ ꓟꓲ ꓕꓱ ꓡꓱ ꓗꓹ ꓥ ꓐꓱ ꓬꓰ ꓠꓯ ꓣꓳ ꓟꓯꓸ ꓡꓰ ꓒ ꓬꓰ-ꓢꓴ ꓙꓲ-ꓢꓴ ꓠꓬꓲꓸ ꓟꓲ ꓣꓳ ꓔꓯ ꓓꓴ ꓠꓬꓲꓽ ꓟ ꓥ ꓢꓲ ꓠꓲ ꓘꓴ ꓜꓲ ꓞꓳ ꓐꓰ ꓙꓲ-ꓢꓴ ꓔꓯ ꓔꓯ ꓥꓳ꓿ ꓬꓲ ꓚꓰ ꓟ ꓠꓬ ꓖꓳ ꓡꓱ ꓥ ꓟꓲ ꓠꓬꓲꓸ ꓟꓲ ꓣꓳ ꓕꓲ ꓦꓲ ꓡ ꓞꓳ ꓗꓳ ꓡꓳ ꓗꓪ ꓥ ꓟꓲ ꓮ ꓟꓶ ꓟꓴ ꓓꓻ ꓟ ꓞꓳ ꓤ ꓪꓽ ꓤ ꓗꓳ ꓡꓳ ꓗꓪ ꓟꓲ ꓔꓯ ꓬꓰ ꓟ ꓐꓯ ꓘꓶ ꓥ꓿ ꓖꓳ ꓡꓱ ꓥ ꓕꓯ ꓬꓲ ꓠꓲ ꓒꓳꓹ ꓖꓶ ꓟ ꓠꓬ ꓡꓰ ꓐꓯ ꓫꓸ ꓪ ꓘꓶꓽ ꓕꓲ ꓠꓬ ꓠ ꓠꓹ ꓙꓵꓽ ꓠ ꓫꓸ ꓕꓱ ꓩꓴ ꓡ ꓥ ꓟꓲ ꓮ ꓡꓲ ꓢꓲ ꓫꓬꓹ ꓗꓹ ꓔ ꓙꓳ ꓔ ꓥꓪ ꓐꓯ ꓢꓲ ꓡꓱ ꓢꓲ ꓔ ꓔꓬ ꓥ ꓖꓪ ꓠꓲꓹ ꓟ ꓫꓵ ꓙꓰ ꓠꓲ ꓥ ꓔꓳ ꓠꓲꓹ ꓟ ꓫꓵ ꓕꓲ ꓚꓱꓹ ꓐꓯ ꓗꓹ ꓠꓬ ꓢꓴ ꓪ ꓥ ꓛꓲ ꓒꓯꓹ ꓞꓲꓽ ꓥ ꓥ ꓖꓪ ꓮ ꓟꓶ ꓕꓲ ꓧꓪꓹ ꓛꓲ ꓒꓯꓹ ꓟ ꓞꓲꓽ ꓐꓴ ꓠꓲ ꓟꓽ ꓓ ꓪꓰ ꓠꓲ ꓪꓴꓸ ꓘꓴꓽ ꓢꓳ ꓢꓲ ꓠꓲ ꓬꓲꓼ ꓐꓵ ꓑꓲꓸ ꓢꓲ ꓠꓲ ꓡꓱꓼ ꓗꓹ ꓠꓬ ꓢꓲ ꓕꓱ ꓗꓪ ꓠꓬ ꓮ ꓟꓬ ꓧꓶ ꓥ ꓞꓲ ꓥꓪꓽ ꓧꓶ ꓛꓲ ꓥ ꓠꓬꓲꓽ ꓞꓲ ꓧꓶ ꓛꓲ ꓥ ꓡꓱꓼ ꓔꓬ ꓥ ꓟꓽ ꓢꓷꓸ ꓗꓹ ꓘꓶꓽ ꓲꓼ ꓢꓴ ꓟ ꓮ ꓟꓬ ꓟꓶ ꓛꓲ ꓲꓼ ꓔꓬ ꓥ ꓟꓽ ꓢꓷꓸ ꓢꓰꓽ ꓖꓳ ꓟ ꓟꓽ ꓐꓯ ꓖꓶ ꓡ꓿ ꓕꓲ ꓕꓳ ꓲ ꓥ ꓟꓲ ꓖꓪ ꓢꓸ ꓬꓲꓼ ꓟ ꓐꓯ ꓘꓶꓽ ꓓꓰꓽ ꓞꓳ ꓐꓴ ꓥꓳꓽ ꓓꓰꓽ ꓔꓴ ꓡꓯꓼ ꓟꓽ ꓡꓳ ꓡꓯꓼ ꓟꓽ ꓡꓳ꓿ ꓔꓴ ꓡꓯꓼ ꓐꓯ ꓡꓰ ꓟꓽ ꓔꓴ ꓡ ꓕꓱ ꓡꓱ ꓫꓵꓽ ꓗ ꓡꓰ ꓕꓯ ꓟꓯꓸ ꓡꓯꓸ ꓒ ꓙꓲ ꓟ ꓙꓲ ꓗꓷꓳ꓿ ꓙꓲ ꓗꓷ ꓕꓯ ꓦꓬꓼ ꓑꓹ ꓢꓲ ꓠꓲ ꓮꓽ ꓢꓳ ꓑꓹ ꓐꓯ ꓘꓶꓽ ꓟ ꓖꓶ ꓠꓯ ꓝꓮꓲ ꓕꓲ ꓧꓪꓹ ꓓꓵꓽ ꓙꓽ ꓛꓲ ꓡ ꓥꓳ ꓐꓹ ꓥ꓿ ꓥꓪ ꓖꓴꓽ ꓥꓪ ꓙꓲ ꓓꓰ ꓢꓴ ꓥꓪ ꓠꓲꓹ ꓠꓵ ꓟꓳ ꓐꓯˍ ꓟ ꓮꓽ ꓠꓽ ꓕꓲ ꓠꓬꓲꓽ ꓕꓲ ꓗꓹ ꓛꓲ ꓫꓵꓽ ꓐꓯ ꓘꓶꓽ ꓐꓯ ꓫꓵꓽ ꓠꓲꓹ ꓟ ꓔꓶ ꓠꓬꓲ ꓬꓲ ꓔ ꓠꓬꓲ ꓟꓽ ꓠ ꓣꓳ ꓙꓰ ꓖꓶ ꓔꓴ ꓠ ꓡꓳ ꓐꓴꓽ ꓖꓶ ꓔꓴ ꓠ ꓡꓳ ꓕꓯ ꓔꓴ ꓗꓷ ꓕꓽ ꓠꓬ ꓟꓯꓸ ꓡꓯꓸ ꓒ ꓙꓰ ꓗꓷꓳ ꓙꓳ꓿ ꓮ ꓕꓯ ꓠꓬ ꓟꓽ ꓟꓳꓻ ꓦꓲ ꓪ꓿ ꓙ ꓖꓴ ꓗꓪ ꓘꓴ ꓮꓽ ꓘꓴ ꓟꓽ ꓟꓶ꓾ ꓮ ꓗꓪ ꓧꓪ ꓮꓽ ꓧꓪ ꓟꓽ ꓟꓶ꓾ ꓟꓽ ꓓ ꓔꓳꓹ ꓡꓳ ꓐꓰ ꓢꓲꓽ ꓬꓹ ꓔꓳ ꓗꓪ ꓐꓰ ꓕꓱ ꓡꓱ ꓡꓳꓹ ꓢꓷꓸ ꓡꓰ ꓓ ꓥ꓿ ꓕꓱ ꓟ ꓠꓬ ꓚꓵ ꓚꓵ ꓥ ꓟꓲ ꓖꓳ ꓡꓱ ꓥꓳ꓿ ꓣꓳ ꓮꓽ ꓘꓶꓸ ꓠꓲꓹ ꓠꓵ ꓡꓯꓽ ꓘꓳ ꓢꓴ ꓜꓽ ꓡꓯꓸ ꓟꓶꓽ ꓡꓯꓸ ꓐꓴ ꓥ ꓟꓲ ꓖꓳ ꓡꓱ ꓥ꓿ ꓕꓲ ꓫꓵꓽ ꓕꓲ ꓣꓳ ꓟ ꓠꓯ ꓮꓽ ꓘꓶꓸ ꓐꓴˍ ꓟ ꓕꓲ ꓣꓳ ꓟ ꓔꓯ ꓠꓽ ꓠꓲ ꓙꓲ ꓙꓲ ꓔꓲ ꓐꓴ ꓬꓰ ꓥ ꓠꓯ ꓕꓲ ꓟ ꓟꓶ ꓟꓶ ꓐꓴ ꓬꓰ ꓥ ꓬꓲ ꓔꓯ ꓮꓽ ꓘꓶꓸ ꓠꓲꓹ ꓠꓵ ꓥ ꓠꓽ ꓮꓽ ꓟ ꓡꓰ ꓮꓽ ꓘꓶꓸ ꓮꓽ ꓟꓽ ꓐꓯ ꓐꓷˍ ꓥꓳ꓿ ꓮ ꓡꓲ ꓐꓯ ꓠꓬ ꓮ ꓡꓲ ꓥ ꓟꓲ ꓮꓽ ꓙꓵ ꓟ ꓠꓬ ꓬꓲ ꓐꓴ ꓠꓬ ꓣꓳ ꓔꓲ ꓬꓲ ꓛꓲ ꓥꓳ ꓟꓯ꓿ ꓖꓳ ꓕꓯ ꓔꓴ ꓟ ꓖꓶ ꓟꓽ ꓙꓳ ꓐꓯ ꓟ ꓜꓽ ꓖꓴ ꓜꓽ ꓟꓶ ꓠꓲꓹ ꓠꓴ ꓧꓪ ꓟ ꓖꓶ ꓠꓴ ꓡꓰ ꓥꓪ ꓔꓯ ꓬꓲ ꓙ ꓥꓪ ꓡꓰ ꓠꓴ ꓔꓯ ꓬꓲ ꓙ ꓕꓽ ꓢꓲ ꓠꓲ ꓟꓲꓽ ꓟ ꓕꓲ ꓡꓲ ꓟ ꓔꓬ ꓠꓳ ꓬꓰ ꓡꓰ ꓥ꓿ ꓥꓪ ꓠꓽ ꓐꓴ ꓔꓯ ꓢꓲ ꓠꓴ ꓮꓽ ꓥꓪ ꓔꓯ ꓬꓲ ꓙ ꓡꓰ ꓐꓯ ꓤ ꓠꓽ ꓮꓽ ꓟ ꓡꓰ ꓘꓽ ꓓꓳ ꓟꓽ ꓓ ꓬꓲ ꓙ ꓠꓲꓹ ꓟꓽ ꓫꓵ꓿ ꓟꓯꓻ ꓡꓰ ꓒ ꓕꓱ ꓡꓱ ꓔ ꓐꓷ꓿ ꓕꓱ ꓟ ꓠꓬ ꓣꓳ ꓘꓴ ꓜꓲ ꓞꓳ ꓗꓪ ꓥ ꓟꓲ ꓜꓽ ꓖꓴ ꓜꓽ ꓟꓶ ꓙꓳ ꓢꓴ ꓥ ꓟꓲ ꓠꓴ ꓮꓽ ꓟꓲꓽ ꓟ ꓢꓯꓼ ꓩꓴ ꓥꓪ ꓠꓽ ꓟꓽ ꓢꓯꓼ ꓩꓴ ꓐꓯ ꓔꓯ ꓖꓳ ꓕꓲ ꓦꓲ ꓟ ꓥ ꓟꓲ ꓠꓵꓻ ꓠꓲꓹ ꓕꓱ ꓟ ꓠꓬ ꓐꓬ ꓡꓰ ꓚꓱꓹ ꓥ꓿ ꓬꓰ-ꓢꓴ ꓙꓲ-ꓢꓴ ꓥ ꓟꓲ ꓐꓴ ꓔꓬ ꓟ ꓟꓯꓸ ꓡꓰ ꓟ ꓔꓯ ꓠꓬ ꓠꓲꓹ ꓞ ꓗꓹ ꓘꓶꓽ ꓟ ꓟꓽ ꓒꓴ ꓖꓶ꓾ ꓢꓸ ꓬꓲꓼ ꓘꓶꓽ ꓓꓰ꓾ ꓑ ꓧꓳꓹ ꓘꓶꓽ ꓓꓰ꓾ ꓓꓲꓽ ꓒꓲꓸ ꓫꓵꓽ ꓘꓶꓽ ꓓꓰ ꓕꓱ ꓔꓬ ꓕꓯ ꓙꓲ ꓗꓳ ꓬꓲ ꓔꓬ ꓠꓲꓹ ꓟꓽ ꓫꓵ ꓧꓹ ꓙꓳ ꓟꓯꓸ ꓡꓰ ꓒ ꓟꓽ ꓔꓬꓳ ꓙꓳ ꓐꓰ ꓢꓷ ꓪ ꓓ꓿ ꓬꓲ ꓤ ꓠꓬꓲ ꓤ ꓐꓴ ꓠꓬꓲꓸ ꓟꓲ ꓕꓱ ꓗꓪ ꓣꓳ ꓜꓲꓼ ꓞꓹ ꓢꓴ ꓠꓽ ꓪꓴꓸ ꓡꓰ ꓟꓽ ꓐꓴ ꓔꓬ ꓧꓪ ꓠꓲ ꓜꓲꓼ ꓡ ꓥꓳ꓿ ꓕꓱ ꓗꓪ ꓡꓴꓽ ꓘꓹ ꓕꓳ ꓶ 14 ꓕꓱ 17 ꓝꓲꓸ 20 ꓝꓲꓸ ꓗꓪ ꓡꓳꓸ ꓠꓬ ꓕꓯ ꓑꓮꓲ ꓓꓽ ꓟ ꓔꓯ ꓥꓳ ꓕꓲ ꓟ ꓟꓸ ꓔ ꓥ꓿ ꓮꓸ ꓠꓬꓲꓽ ꓖꓶ ꓢꓰꓽ ꓖꓶ ꓪ ꓞꓶꓽ ꓟ ꓙꓱꓽ ꓤ ꓖꓶ ꓢꓰꓽ ꓖꓶ ꓪ ꓜꓽ ꓪꓳꓻ ꓡꓳ ꓪ ꓙꓲꓽ ꓙꓽ ꓖꓶ ꓔ ꓪ ꓜꓽ ꓕꓲ ꓖꓽ ꓥꓳ ꓢ ꓡ ꓗꓪ ꓲ ꓔ ꓖꓴ ꓪ ꓮꓽ ꓙꓵ ꓤ ꓡꓰ ꓪ ꓔꓲ ꓑꓮꓲ ꓧꓪ ꓘꓴ ꓡ ꓪ꓿ ꓕꓲ ꓣꓳ ꓟ ꓫꓵ ꓐꓯ ꓥꓪ ꓠꓬꓲ ꓥꓪ ꓝꓴꓲ ꓪꓴ ꓔ ꓥ꓾ ꓥꓪ ꓠꓬꓲ ꓟ ꓮ ꓡꓲ ꓕꓲ ꓘꓹ ꓟ ꓮ ꓡꓲ ꓟ ꓔꓯ ꓝꓴꓲ ꓠ ꓔ ꓟ ꓔ ꓟ ꓜꓻ ꓫꓵꓽ ꓬꓲ ꓠ ꓔ ꓥ꓾ ꓑ ꓧꓳꓹ ꓗ ꓠꓬ ꓝꓮꓲ ꓕꓲ ꓣꓳ ꓟ ꓠꓬ ꓡꓰ ꓐꓯ ꓡ꓿ ꓥꓪ ꓦ ꓟꓲ ꓕꓲ ꓡꓯꓼ ꓪꓴ ꓔ ꓥ꓾ ꓦ ꓟꓲ ꓟ ꓡꓳꓸ ꓫꓵꓽ ꓠꓬꓲ ꓡ ꓗꓹ ꓥ꓾ ꓬꓲ ꓕꓲ ꓫꓵꓽ ꓗꓪ ꓮꓸ ꓑ ꓟ ꓠꓬ ꓢꓶꓽ ꓙꓳ ꓟꓽ ꓙꓳ ꓐꓯ ꓗꓹ ꓠꓬ ꓥꓪ ꓡ ꓡꓯꓼ ꓟꓽ ꓕꓱ꓿ ꓝꓮꓲ ꓕꓲ ꓣꓳ ꓟ ꓫꓵꓽ ꓐꓯ ꓥ꓾ ꓥꓪ ꓜꓽ ꓟꓶ ꓘꓴ ꓗꓷ ꓥꓪ ꓖꓶ ꓡꓯꓼ ꓒꓯꓹ ꓝꓸ ꓠ ꓔ ꓥ꓾ ꓙꓱ ꓗꓪ ꓑꓮꓲ ꓗꓪ ꓪ ꓔꓲ ꓘꓴ ꓟ ꓑꓮꓲ ꓗꓪ ꓙꓰ ꓟꓽ ꓓ꓾ ꓥꓪ ꓙꓰ ꓠꓬꓲ ꓟꓽ ꓟꓶ ꓕꓱ ꓡꓱ ꓐꓯ ꓖꓶ ꓐꓯ ꓚꓳ ꓑꓸ ꓐꓴ ꓔꓯ ꓕꓱ ꓡꓱ ꓐꓯ ꓩꓴ ꓡ꓿ ꓢꓸ ꓬꓲꓼ ꓘꓶꓽ ꓑ ꓧꓳꓹ ꓘꓶꓽ ꓓꓰꓽ ꓒꓲꓸ ꓫꓵꓽ ꓘꓶꓽ ꓠꓬꓲꓸ ꓟꓲ ꓣꓳ ꓘꓴ ꓜꓲ ꓞꓳ ꓪꓴ-ꓢ ꓤ ꓠꓱ ꓐꓴ ꓥ ꓟꓲ ꓠꓬꓲꓸ ꓟꓲ ꓢꓲ ꓒꓽ ꓦꓬꓼ ꓠꓬꓲ ꓛꓳ ꓖꓳ ꓶ ꓥꓪ ꓟꓲ ꓟꓶꓼ ꓘꓶꓽ ꓕꓲ ꓢ ꓘꓪ ꓟꓶꓽ ꓕꓲ ꓡꓯꓼ ꓟꓴ ꓠꓴ ꓠꓴ ꓟ ꓠꓴ ꓠꓴ ꓫꓵꓽ ꓟ ꓑꓶꓸ ꓓꓴ ꓘꓽ ꓟꓽ ꓓꓳ ꓔꓴ ꓟꓽ ꓘꓴ ꓠꓬꓲꓸ ꓟꓲ ꓪꓽ ꓟꓽ ꓘꓴ ꓕꓱ ꓡꓱ ꓓꓵꓽ ꓙꓽ ꓡꓳ꓿ ꓮ ꓡꓲ ꓠꓬ ꓝꓮꓲ ꓠꓴ ꓟ ꓠꓬ ꓟꓲ ꓢ ꓘꓪ ꓟꓽ ꓬꓲꓼ ꓟꓶ ꓠꓯꓹ ꓐꓽ ꓢ ꓗꓪ ꓙꓵꓻ ꓪꓴꓽ ꓪꓴꓽ ꓠꓬꓲ ꓬꓲꓼ ꓟꓶ ꓠꓬꓹ ꓟꓽ ꓟꓶ ꓮ ꓕꓯ ꓠꓬ ꓮ ꓟꓶ ꓠꓬ ꓟꓳꓼ ꓡꓳ ꓠꓬ ꓟꓸ ꓟꓲ ꓠ ꓠꓹ ꓠꓹ ꓟ ꓠꓬ ꓮꓽ ꓘꓶꓸ ꓟꓶ ꓕꓳ ꓥ꓿ ꓮ ꓙꓰ ꓟ ꓕꓲ ꓠꓹ ꓟ ꓟꓽ ꓙꓰ ꓢꓲ ꓝꓮꓲ ꓕꓲ ꓠꓹ ꓟ ꓙꓰ ꓠꓴ ꓥ꓿ ꓢ ꓬꓲꓼ ꓟ ꓐꓯ ꓘꓶꓽ ꓑ ꓧꓳꓽ ꓟ ꓐꓯ ꓘꓶꓽ ꓗꓷ ꓕꓯ ꓮ ꓡꓲ ꓓꓵꓽ ꓙ ꓣꓳ ꓠꓲꓹ ꓠꓵ ꓢꓴ ꓟꓯꓸ ꓡꓯꓸ ꓒ ꓠꓬ ꓕꓲ ꓠꓴ ꓥ ꓓꓯꓽ ꓢ ꓠꓹ ꓖꓯ ꓥ ꓐꓯ ꓘꓶꓽ ꓟ ꓔꓯ ꓠ ꓠꓹ ꓟ ꓓꓯꓽ ꓢ ꓠꓹ ꓠꓴ ꓟꓲꓽ ꓟ ꓢꓲ ꓞꓽ ꓬꓰ ꓐꓷ ꓡꓯ꓿ ꓪꓴꓸ ꓡꓰ ꓥꓳ ꓐꓯ ꓠꓬ ꓐꓯ ꓢꓲ ꓠꓲ ꓖꓪ ꓫꓵꓸ ꓫꓵꓸ ꓟꓯ ꓙꓰ ꓥꓳ ꓟ ꓮꓽ ꓢꓳ ꓐ ꓢꓳ-ꓡꓳ-ꓟꓳ ꓟꓴꓽ ꓖꓪ ꓗꓪ ꓐꓯ ꓕꓲ ꓥꓳ ꓟ ꓥꓳ꓿ ꓪ ꓟ ꓕꓲ ꓘꓶꓽ꓾ ꓠꓬꓲꓽ ꓘꓶꓽ ꓕꓲ ꓘꓶꓽ ꓠꓬ ꓠꓲꓹ ꓠꓵ ꓢꓴ ꓧꓹ ꓖꓰ ꓚꓱꓹ ꓠꓬ ꓙ ꓟꓳ ꓘꓶꓽ ꓔꓯ ꓒꓳꓹ ꓙꓰˍ ꓕꓯ ꓧꓹ ꓬꓰˍ ꓥ꓿ ꓙ ꓟꓳ ꓘꓶꓽ ꓐꓯˍ ꓟ ꓠꓬ ꓮꓽ ꓠꓲꓹ ꓫꓵ ꓠꓲꓹ ꓕꓽ ꓪꓽ ꓜꓱꓽ ꓗꓪ ꓡꓯꓼ ꓒꓯꓹ ꓕꓲ ꓣꓳ ꓦꓲ ꓢꓲ ꓟ ꓕꓲ ꓣꓳ ꓧꓪ ꓤ ꓥ꓿ ꓠꓴ ꓥꓪ ꓔꓯ ꓠꓲꓹ ꓠꓵ ꓡ ꓥꓳ ꓐꓯ ꓠꓬ ꓠꓴ ꓔꓯ ꓠꓬ ꓦ ꓟꓲ ꓟꓽ ꓖꓶ ꓘꓪ꓾ ꓦ ꓟꓲ ꓟꓽ ꓖꓶ ꓬꓰ꓿ ꓦꓲ ꓘꓴꓽ ꓗꓪ ꓔꓬ ꓢꓲ ꓤ ꓠꓱ ꓦꓱ ꓢꓲ ꓠꓲ ꓦꓲ ꓘꓴꓽ ꓗꓪ ꓜꓻ ꓚ ꓪꓴꓽ ꓚ ꓠꓬꓲ ꓡꓳ ꓗꓶꓸ ꓡꓳ ꓟ ꓞꓲꓽ ꓠꓬꓲ ꓦꓲ ꓘꓴꓽ ꓟꓲꓽ ꓤ ꓕꓲ ꓬꓲ ꓢꓲ ꓦꓲ ꓘꓴꓽ ꓗꓪ ꓔꓬ ꓝꓲ ꓓꓴ ꓥꓳ꓿ ꓠꓴ ꓕꓲ ꓜꓶꓻ ꓡꓱꓸꓼ ꓗꓪ ꓠꓬ ꓠꓴ ꓥꓪ ꓔꓯ ꓠꓲꓹ ꓠꓵ ꓡ ꓠꓬ ꓕꓱ ꓡꓱ ꓐꓯ ꓢꓲ ꓠꓲ ꓧꓪ ꓐꓷ꓿ ꓗꓸ ꓠꓯꓸ ꓥꓳ ꓐꓯ ꓠꓬ ꓦ ꓐ ꓢ ꓟ ꓡꓳꓹ ꓕꓽ ꓠꓬ ꓮꓽ ꓖꓳ ꓑꓱꓸ ꓛꓲ ꓪ ꓦ ꓟꓬ ꓙꓰ ꓛꓲ ꓪ ꓕꓱ ꓡꓱ ꓗꓷ ꓕꓽ ꓠꓽ ꓠꓲ ꓠꓴ ꓥꓪ ꓔꓯ ꓬꓲ ꓪꓴꓸ ꓙ ꓟꓳ ꓔ ꓟ ꓥꓪ ꓔꓯ ꓧꓪꓸ ꓕꓲ ꓠꓬꓲ ꓟ ꓥꓪ ꓔꓯ ꓠꓲꓹ ꓠꓵ ꓕꓲ ꓠꓬꓲ ꓟ ꓠꓴ ꓥꓪ ꓔꓯ ꓕꓱ ꓡꓱ ꓟꓽ ꓐꓯ ꓔ ꓡꓯ꓿ ꓮ ꓡꓲ ꓐꓯ ꓠꓬ ꓠꓴ ꓥꓪ ꓔꓯ ꓠꓬ ꓦꓲ ꓘꓴꓽ ꓔꓬ ꓢꓲ ꓠꓲ ꓜꓽ ꓚ ꓪꓴꓽ ꓚ ꓟꓲꓽ ꓜꓽ ꓠꓴ ꓠꓬꓲ ꓟꓲꓽ ꓦꓲ ꓘꓴꓽ ꓟꓲꓽ ꓮꓽ ꓬꓲ ꓞꓲ ꓐꓯ ꓟꓽ ꓥ꓾ ꓟꓶꓽ ꓞꓹ ꓟꓽ ꓞꓹ ꓞꓲ ꓐꓯ ꓟꓽ ꓥ꓾ ꓟꓶꓽ ꓦ ꓟꓽ ꓒ ꓞꓲ ꓐꓯ ꓟꓽ ꓥ꓿ ꓖꓪ ꓬꓲ ꓟꓶ ꓡꓰ ꓠꓬꓲ ꓚ ꓬꓲ ꓟꓽ ꓟꓽ ꓚ ꓡ ꓬꓲ ꓐꓷ꓿ ꓳ ꓟ ꓠꓬ ꓫꓵꓽ ꓪꓴꓸ ꓠꓬꓲ ꓡ ꓬꓰ ꓠꓲꓹ ꓠꓵ ꓢꓲ ꓡꓯꓼ ꓒꓯꓹ ꓝꓸ ꓢꓲ ꓧꓪ ꓔ ꓥ ꓟꓲ ꓙ ꓟꓳ ꓘꓶꓽ ꓕꓱ ꓟ ꓔꓯ ꓒꓳꓹ ꓙꓰ ꓕꓯ ꓠꓬ ꓠꓴ ꓮꓽ ꓠꓲꓹ ꓡꓰ ꓟꓽ ꓐꓯ ꓡꓯ꓿ ꓧꓶꓸ ꓕꓯ ꓡꓯꓼ ꓒꓯꓹ ꓝꓸ ꓔ ꓕꓲ ꓠꓬꓲ ꓟ ꓕꓱ ꓡꓱ ꓟꓽ ꓐꓯ ꓠꓬ ꓮ ꓟꓶ ꓢꓲ ꓠꓴ ꓕꓱ ꓗꓷ ꓡ ꓓꓴ ꓟ ꓐꓯ ꓢꓲ ꓠꓲ ꓖꓳ ꓟ ꓧꓹ ꓡꓯꓽ ꓘꓳ ꓚꓱꓹ ꓐꓲꓽ ꓡꓯꓽ ꓘꓳ ꓚꓱꓹ ꓠꓲꓹ ꓜꓳ ꓡꓯꓽ ꓘꓳ ꓚꓱꓹ ꓒꓬꓱꓼ ꓡ ꓐꓷ ꓐꓰ ꓢꓷ ꓪꓽ ꓓ ꓥ꓿ ꓠꓲꓹ ꓠꓴ ꓟ ꓪꓴ-ꓢ ꓤ ꓠꓱ ꓐꓴ ꓢꓲ ꓒꓽ ꓬꓰ-ꓢꓴ ꓠꓬ ꓣꓳ ꓟꓯꓸ ꓡꓰ ꓒ ꓣꓳ ꓠꓬ ꓬꓲ ꓛꓲ ꓟ ꓡꓯꓸ ꓟ ꓮꓽ ꓢꓳ ꓑ ꓠꓬꓲꓸ ꓟꓲ ꓠꓯꓼ ꓖꓶ ꓗꓳ ꓓꓱ ꓕꓲ ꓣꓳ ꓔꓲꓹ ꓗꓷ ꓪ꓿ ꓗꓳ ꓓꓱ ꓕꓲ ꓣꓳ ꓔꓲꓹ ꓗꓷ ꓕꓯ ꓮ ꓡꓲ ꓐꓯ ꓠ ꓔ ꓐꓯ ꓕꓯ ꓠꓬ ꓠꓴ ꓠꓬ ꓬꓰ-ꓢꓴ ꓠꓬ ꓪꓴ-ꓢ ꓬꓲ ꓤ ꓥ ꓢꓲ ꓪꓴ-ꓢ ꓬꓲ ꓤ ꓬꓰ-ꓢꓴ ꓙꓲ-ꓢꓴ ꓔꓯ ꓠꓴ ꓕꓲ ꓜꓶ ꓡꓱꓸ ꓠꓴ ꓢꓲ ꓒꓽ ꓣꓱꓽ ꓡ ꓣꓱꓽ ꓡꓳ꓿ ꓠꓴ ꓬꓲ ꓠꓲꓹ ꓡꓶꓽ ꓔꓯ ꓡꓰ ꓛꓳꓺ ꓡ ꓛꓳꓺ ꓥꓳ꓿ ꓪꓴꓸ ꓗꓪ ꓙ ꓟꓳ ꓘꓶꓽ ꓟ ꓐꓯ ꓔꓳꓸ ꓬꓯꓼ ꓠꓯꓸ ꓥ ꓙ ꓟꓳ ꓘꓶꓽ ꓕꓱ ꓞꓰꓹ ꓦ ꓓꓴ ꓟ ꓮ ꓕꓯ ꓠꓬ ꓗꓳ ꓓꓱ ꓕꓲ ꓐꓹ ꓐ ꓐꓰ ꓢꓲꓽ ꓫꓬ ꓟ ꓟꓲ ꓗꓪ ꓐꓰ ꓗꓳ ꓓꓱ ꓕꓲ ꓕꓱ ꓡꓱ ꓥꓳ꓿ ꓮ ꓟꓶ ꓞꓳ ꓝꓴꓲ ꓪꓽ ꓝꓴꓲ ꓢꓴ ꓡꓯꓼ ꓒꓯꓹ ꓝꓸ ꓢꓴ ꓪꓽ ꓘꓴ ꓦꓲ ꓗꓪ ꓕꓱ ꓗꓪ ꓦꓰꓼ ꓡ ꓢꓴ ꓡꓯꓼ ꓒꓯꓹ ꓝꓸ ꓡ ꓢꓴ ꓕꓲ ꓜꓴ ꓟ ꓟꓯꓸ ꓡꓯꓸ ꓒ ꓟꓯꓸ ꓡꓯꓸ ꓟ ꓦꓰꓼ ꓡ ꓕꓽ ꓠꓴ ꓠꓬ ꓡꓳꓹ ꓬꓲ ꓗꓪ ꓛꓲ ꓦ ꓡꓱ ꓐꓳˍ ꓡ ꓠꓲꓹ ꓠꓵˍ ꓥꓳ ꓪ꓿ ꓠꓴ ꓬꓲ ꓢꓲ ꓟ ꓔꓯ ꓮ ꓡꓲ ꓗꓷ ꓡꓰ ꓥ ꓟꓲ ꓕꓲ ꓜꓶꓻ ꓡꓱꓸꓼ ꓠꓲꓹ ꓠꓵ ꓓꓴ ꓥꓪ ꓠꓲꓹ ꓠꓵˍ ꓥꓳ꓿ ꓫꓸ ꓡ ꓢ ꓡ ꓖꓶ ꓠꓲꓹ ꓠꓵˍ ꓥꓳ꓿ ꓕꓲ ꓗꓪ ꓙ ꓟꓳ ꓘꓶꓽ ꓟ ꓖꓶ ꓦꓳ꓿ ꓕꓲ ꓦꓲ ꓧꓪꓽ ꓗꓳ ꓓꓵꓽ ꓕꓲ ꓚꓱꓹ ꓗꓪ ꓡꓰ ꓙ ꓟꓳ ꓘꓶꓽ ꓖꓶ ꓡꓯꓽ ꓘꓳ ꓔ ꓥ꓿ ꓡꓯꓼ ꓒꓯꓼ ꓝꓸ ꓢꓴ ꓠꓬ ꓝꓮꓲ ꓠꓬ ꓞꓳ ꓘꓰꓹ ꓘꓰꓹ ꓔ ꓢꓴ ꓖꓶ ꓙ ꓟꓳ ꓘꓶꓽ ꓖꓶ ꓔ ꓐꓷˍ ꓥꓳ꓿ ꓥꓪ ꓠꓬ ꓠꓴ ꓔꓯ ꓕꓲ ꓜꓶꓻ ꓔꓯ ꓮ ꓡꓲ ꓖꓶ ꓠꓵˍ ꓥꓳ ꓐꓯ ꓢꓲ ꓪꓴꓸ ꓕꓽ ꓢꓲ ꓘꓰꓹ ꓘꓰꓹ ꓐꓷˍ ꓥꓳ ꓥ꓿ ꓮ ꓡꓲ ꓙ ꓟꓳ ꓘꓶꓽ ꓖꓶ ꓔꓳ ꓫꓬ ꓠꓯ ꓙ ꓟꓳ ꓘꓶꓽ ꓬꓲ ꓪꓴꓸ ꓠꓲꓹ ꓠꓵ ꓡꓯꓽ ꓘꓳˍ ꓟ ꓗꓪ ꓕꓱ ꓞꓰꓹ ꓦ ꓟ ꓐꓯ ꓘꓶꓽ ꓕꓱ ꓟ ꓔꓯ ꓟꓸ ꓡꓰ ꓟꓸ ꓡꓰ ꓟꓲ ꓢꓲ ꓔꓶ ꓩꓴ ꓡ ꓕꓯ ꓒꓳꓹ ꓩꓴ ꓡ ꓕꓯ ꓮ ꓡꓲ ꓗꓷ ꓡꓯꓹ ꓡ ꓐꓯ ꓕꓯ ꓠꓬ ꓠꓵ ꓠꓲꓹ ꓕꓲ ꓟ ꓠꓲꓹ ꓠꓵ ꓢꓴ ꓧꓹ ꓙꓳ꓿ ꓠꓲꓹ ꓠꓵ ꓟꓽ ꓐ ꓡ꓿ ꓠꓴ ꓪꓽ ꓠꓲꓹ ꓫꓵ ꓠꓲꓹ ꓥ ꓔꓯ ꓬꓲ ꓪꓴꓸ ꓩꓴ ꓕꓯ ꓖꓳ ꓡꓱ ꓟꓽ ꓐꓯ ꓡꓯ꓿ ꓮ ꓟꓶ ꓢꓲ ꓠꓴ ꓕꓱ ꓡꓱ ꓐꓯ ꓡ ꓟ ꓥ ꓔꓬ ꓠꓲ ꓟꓽ ꓫꓵ ꓕꓱ ꓡꓱ ꓐꓯ ꓡ ꓥꓳ꓿ ꓠꓬꓲ ꓟꓲ ꓠꓲꓹ ꓠꓵ ꓢꓴ ꓧꓹ ꓙꓰ ꓚꓱꓹ ꓠꓵ ꓠꓲꓹ ꓐꓬ ꓡꓰ ꓚꓱꓹ ꓠꓬ ꓙ ꓟꓳ ꓘꓶꓽ ꓔꓯ ꓒꓳꓹ ꓕꓽ ꓐꓬ ꓡꓰ ꓥ꓿ ꓠꓲꓹ ꓠꓵ ꓟ ꓪꓴ-ꓢ ꓤ ꓠꓱ ꓐꓴ ꓣꓳ ꓦ ꓡꓱ ꓪꓴꓸ ꓔꓴˍ ꓕꓯ ꓢꓲ ꓒꓽ ꓬꓰ-ꓢꓴ ꓔꓯ ꓠꓴ ꓮ ꓡꓲ ꓢꓪꓸ ꓖꓶ ꓔ ꓠꓬ ꓖꓳ ꓡꓱ ꓙ ꓟꓳ ꓘꓶꓽ ꓔꓯ ꓟꓽ ꓒꓳꓹ ꓠꓹ ꓟ ꓮꓽ ꓘꓶꓸ ꓣꓳ ꓚꓵˍ ꓥ꓿ ꓟꓲ ꓠꓯ ꓕꓱ ꓟ ꓗꓪ ꓠꓲꓹ ꓠꓵ ꓢꓴ ꓠꓬ ꓟꓳꓽ ꓡ ꓘꓴ ꓫꓵꓻ ꓡ ꓘꓴ ꓢꓯꓼ ꓐꓽ ꓡꓰ ꓘꓴ ꓥ꓿ ꓣꓳ ꓢꓲ ꓒꓽ ꓬꓰ-ꓢꓴ ꓔꓯ ꓠꓲꓹ ꓠꓵ ꓔꓬ ꓟ ꓣꓳ ꓟꓯꓸ ꓡꓯꓸ ꓒ ꓠꓽ ꓣꓳ ꓔꓯ ꓠꓲꓹ ꓠꓵ ꓢꓲ ꓬꓲ ꓢꓯꓼ ꓟꓬ ꓫꓵꓻ ꓗꓪ ꓛꓲ ꓠꓲꓹ ꓠꓵ ꓫꓵꓽ ꓠꓲꓹ ꓟ ꓕꓱ ꓫꓵꓽ ꓔꓯ ꓠꓽ ꓮꓸ ꓫꓵ ꓟꓲ ꓠꓯ ꓗꓪ ꓡꓳ ꓜꓽ ꓖꓴ ꓜꓽ ꓡꓯꓸ ꓜꓽ ꓟꓶ ꓜꓽ ꓡꓯꓸ ꓮꓽ ꓘꓶꓸ ꓐꓬꓽ ꓓꓴ ꓡꓰ ꓠꓲ ꓲ ꓟꓬ ꓘꓳ ꓡꓲ ꓖꓳ ꓗꓪ ꓘꓳ ꓗꓽ ꓙꓰ ꓬꓲ ꓪꓴꓸ ꓬꓲꓼ ꓤ ꓕ ꓧꓪ ꓕꓽ ꓕꓱ ꓡꓱ ꓔ ꓥꓳ꓿ ꓮ ꓡꓲ ꓮꓽ ꓔꓳ ꓔꓳ ꓫꓵꓸ ꓡꓰ ꓟꓽ ꓐ ꓡ ꓢꓴ ꓕꓲ ꓟ ꓡꓰ ꓠꓲ ꓠꓲ ꓠꓴ ꓗꓴꓸ ꓡ ꓡꓰ ꓥ꓿ ꓖꓳ ꓡꓱ ꓥ ꓟꓲ ꓣꓳ ꓢꓲ ꓒꓽ ꓬꓰ-ꓢꓴ ꓠꓽ ꓠꓴ ꓫꓵꓻ ꓬꓲ ꓛꓲ ꓬꓲ ꓫꓵꓻ ꓡ ꓪꓴ-ꓢ ꓐꓯ ꓟꓴ ꓬꓲ ꓘꓶꓽ ꓗꓷ ꓬꓲ ꓢꓯꓼ ꓟꓬ ꓗꓪ ꓙꓳ ꓠꓴ ꓔꓯ ꓚꓬꓴ ꓙ ꓢꓲ ꓠꓲ ꓬꓲ ꓐꓲ ꓕꓲ ꓪꓽ ꓚꓳ ꓪꓴꓸ ꓙꓲ ꓪꓽ ꓐꓯ ꓟꓶ ꓫꓵꓽ ꓕꓲ ꓠꓬ ꓛꓲ ꓠꓲꓹ ꓠꓵ ꓫꓵꓽ ꓬꓰ-ꓢꓴ ꓔꓯ ꓠꓲꓹ ꓠꓵˍ ꓟ ꓚꓱꓹ ꓗꓪ ꓠꓽ ꓮꓸ ꓫꓵ ꓕꓲ ꓫꓵꓽ ꓖꓶ ꓠꓲ ꓙ ꓟꓳ ꓘꓶꓽ ꓕꓲ ꓟ ꓔꓯ ꓕꓽ ꓖꓳ ꓡꓰ ꓝꓲ ꓕꓽ ꓒꓳꓹ ꓡꓰ ꓝꓲ ꓜꓶꓸ ꓜꓶꓸ ꓠꓬꓹ ꓔ ꓢꓲ ꓠꓲ ꓮ ꓡꓲ ꓥ ꓟꓲ ꓬꓰ-ꓢꓴ ꓳ' ꓟꓶˍ ꓟꓽ ꓛꓲ ꓕ ꓑꓳꓸ ꓠꓬ ꓕꓶꓻ ꓕꓶꓻ ꓡꓰ ꓩ ꓥꓳ ꓐꓯ ꓠꓴ ꓟ ꓣꓳ ꓕꓱ ꓡꓱ ꓓꓴꓽ ꓙꓽ ꓦ ꓓꓴ ꓬꓰ ꓡꓯ꓿ ꓮꓳ ꓟ ꓠꓬꓲꓽ ꓘꓶꓽ ꓢ ꓘꓶꓽ ꓕꓲ ꓘꓶꓽ ꓥꓳ ꓐꓯ ꓥꓳ ꓐꓯ ꓠꓬ ꓐꓯ ꓘꓶꓽ ꓔꓯ ꓟꓽ ꓒꓵꓽ ꓛꓳ ꓥ ꓡꓯꓼ ꓐꓯ ꓖꓶ ꓟꓽ ꓥ ꓬꓰ ꓔꓬ ꓢꓴ ꓣꓳ ꓠꓲꓹ ꓠꓵ ꓡꓯꓽ ꓘꓳ ꓕꓽ ꓖꓶ ꓕꓱ ꓡꓱ ꓥꓳ꓿ ꓕꓲ ꓫꓵꓽ ꓕꓲ ꓫꓵꓽ ꓔꓳꓹ ꓜꓳꓽˍ ꓟ ꓦꓬꓼ ꓠꓬꓲ ꓠꓯꓸꓼ ꓗꓪ ꓐꓯ ꓘꓶꓽ ꓐꓯ ꓡꓯꓽ ꓘꓳ ꓕꓱ ꓡꓱ ꓐꓯ ꓕꓽ ꓥꓪ ꓠꓴ ꓔꓯ ꓕꓱ ꓡꓱ ꓟꓸ ꓦ ꓠꓲ ꓕꓱ ꓡꓱ ꓬꓰ ꓖꓳ ꓡꓱ ꓬꓰ ꓐꓯˍ ꓟ ꓐꓯ ꓘꓶꓽ ꓝꓲ ꓘꓶꓽ ꓕꓲ ꓫꓵꓽ ꓙꓳˍ ꓥ꓿ ꓝꓲ ꓘꓶꓽ ꓙꓳˍ ꓥꓪ ꓠꓴꓽ ꓤ ꓠꓱ ꓔ ꓕꓽ ꓘꓴꓽ ꓠꓱ ꓧꓪ ꓬꓲ ꓪꓽ ꓘꓴꓽ ꓠꓱ ꓧꓪ ꓟ ꓦꓬꓼ ꓠꓬꓲ ꓠꓯꓸꓼ ꓗꓪ ꓕꓱ ꓡꓱ ꓐꓯ ꓐꓷ꓿ ꓥꓪ ꓦꓲ ꓗ ꓔꓯ ꓚꓳ ꓝꓲ ꓠꓲ ꓐꓯ ꓕꓽ ꓠꓽ ꓠꓲ ꓜꓽ ꓜꓽ ꓠꓬꓹ ꓡꓰ ꓛꓬꓻ ꓬꓰ ꓢꓲ ꓠꓲ ꓟꓶꓽ ꓦꓲ ꓑꓶ ꓢꓲ ꓔꓶꓽ ꓡꓯ ꓐꓯ ꓠꓴ ꓪꓽ ꓪꓴꓸ ꓡꓰ ꓟꓸ ꓦꓴ ꓬꓰ ꓠꓯ ꓪꓴꓸ ꓡꓰ ꓟꓸ ꓕꓽ ꓠꓲ ꓪꓴꓸ ꓡꓰ ꓟꓽ ꓔꓶꓹ ꓡ ꓕꓽ ꓠꓲ ꓪꓴꓸ ꓣꓳ ꓔ ꓐꓰ ꓠꓲꓹ ꓠꓵ ꓓꓴ ꓟ ꓠꓽ ꓠꓲ ꓥ ꓥ ꓠꓲ ꓟꓸ ꓦ ꓓꓴ ꓬꓲ ꓟꓽ ꓛꓳ ꓐꓷ ꓡꓯ ꓐꓯ ꓓꓴ ꓟ ꓠꓵ ꓠꓲꓹ ꓟ ꓠꓬ ꓕꓱ ꓡꓱ ꓙꓬ ꓣꓳ ꓫꓬ ꓠꓯ ꓗꓷ ꓠꓲꓹ ꓠꓵ ꓢꓴ ꓟ ꓧꓹ ꓖꓶ ꓚꓱꓹ ꓕꓱ ꓡꓱ ꓒꓬꓱꓼ ꓡ ꓪ ꓫꓬ ꓐꓷ꓿ ꓐꓯ ꓘꓶꓽ ꓔꓯ ꓒꓵꓽ ꓛꓳ ꓐꓯ ꓟ ꓠꓬ ꓒꓵꓽ ꓛꓳ ꓐ ꓡ ꓕꓽ ꓢꓲ ꓠꓲ ꓥ ꓡꓯꓼ ꓐꓯ꓿ ꓪ ꓕꓽ ꓠꓬ ꓮ ꓡꓲ ꓐꓯ ꓔ ꓟ ꓔꓯ ꓠꓬ ꓬꓲ ꓖꓳ ꓡꓱ ꓒꓵꓽ ꓛꓳ ꓕꓽ ꓠꓵ ꓠꓲꓹ ꓕꓱ ꓟ ꓠꓬ ꓪ ꓜꓲ ꓪꓴꓽ ꓡ꓿ ꓬꓲ ꓠꓬ ꓥꓪ ꓔꓯ ꓚꓵ ꓚꓵ ꓡꓰ ꓠꓲꓹ ꓠꓵ ꓐꓷ꓿ ꓠꓲꓹ ꓠꓵ ꓧꓪꓽ ꓠꓲ ꓢꓲ ꓠꓲ ꓥꓪ ꓡꓰ ꓐꓯ ꓖꓶ ꓬꓲ ꓠ ꓠꓹ ꓐꓷ ꓡꓯ ꓐꓯ ꓠꓴ ꓟ ꓕꓱ ꓡꓱ ꓓꓵꓽ ꓙꓽ ꓪ ꓫꓬ ꓠꓯ ꓞꓳ ꓤ ꓠꓽ ꓠꓲ ꓮꓳ ꓟ ꓐꓰ ꓕꓲ ꓡꓰ ꓠꓬꓲꓸ ꓟꓲ ꓣꓳ ꓢꓲ ꓒꓽ ꓬꓰ-ꓢꓴ ꓥ ꓟꓲ ꓬꓲ ꓕꓵꓼ ꓪ ꓠꓯ ꓬꓲ ꓐꓯ ꓘꓶꓽ ꓟꓸ ꓔ ꓟ ꓢ ꓘꓶꓽ ꓙꓳ ꓥ꓿ ꓬꓲ ꓪꓴꓸ ꓕꓲ ꓘꓶꓽ ꓟ ꓠꓽ ꓠꓲ ꓬꓳ-ꓦ ꯊꓳ ꓶ 15 ꓕꓱ 12 ꓝꓲꓸ ꓗꓪ ꓠꓴ ꓪꓽ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓠꓬ ꓥꓪ ꓕꓵꓼ ꓪ ꓥ ꓡꓳ ꓐꓰ ꓬꓰ-ꓢꓴ ꓕꓱ ꓟ ꓮ ꓠꓬꓲ ꓠꓴ ꓪꓽ ꓥꓪ ꓟꓯꓸ ꓡꓯꓸ ꓟ ꓔꓲ ꓬꓰ ꓠꓲꓹ ꓫꓸ ꓥꓳ ꓐꓯ ꓠꓬ ꓥꓪ ꓫꓬꓹ ꓔ ꓟ ꓟꓴꓽ ꓗꓪ ꓬꓰ ꓗꓪ ꓕꓲ ꓞꓲꓼ ꓕꓲ ꓑ ꓥꓪ ꓐꓰ ꓕꓲ ꓪꓺꓼ ꓔꓲ ꓔꓬ ꓠꓲꓹ ꓫꓸ ꓥꓳ ꓐꓯ ꓠꓬ ꓠꓴ ꓪꓽ ꓟꓲ ꓠꓯ ꓗꓪ ꓢꓯꓸ ꓔꓯ ꓕꓯ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓬꓳ-ꓦ 15 ꓕꓱ 12 ꓝꓲꓸ ꓗꓪ ꓥꓪ ꓕꓵꓼ ꓪ ꓥ ꓡꓳ꓿ ꓕꓵꓼ ꓪ ꓐꓯ ꓠꓬ ꓬꓲ ꓙꓲꓽ ꓙꓳˍ ꓟ ꓬꓲ ꓠ ꓗꓹ ꓟ ꓢꓯꓼ ꓩꓴ ꓙꓲꓽ ꓙꓳˍ ꓟ ꓟꓬꓱꓽ ꓥ ꓡꓳ ꓐꓰ ꓢꓷ ꓪ ꓓꓻˍ ꓡꓳ꓿ ꓬꓰ-ꓢꓴ ꓕꓵꓼ ꓪ ꓠꓬꓲꓽ ꓟ ꓕꓲ ꓟ ꓠꓬ ꓡꓴꓽ ꓘꓹ ꓕꓳ ꓶ 22 ꓕꓱ 19 ꓝꓲꓸ 20 ꓝꓲꓸ ꓗꓪ ꓠꓴ ꓪꓽ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓰ ꓕꓳ ꓪꓽ ꓖꓶ ꓔ꓿ ꓮꓳ ꓟ ꓠꓬ ꓢꓲ ꓒꓽ ꓣꓳ ꓐꓱ ꓶ ꓫꓵꓻ ꓙ ꓗꓷ ꓟ ꓬꓲ ꓧꓪꓽ ꓮ ꓡꓲ ꓫꓸ ꓙꓵ ꓗꓷ ꓟ ꓬꓲ ꓫꓵꓽ ꓮ ꓡꓲ ꓧꓳꓹ ꓗꓷ ꓟ ꓔꓯ ꓚꓲꓸ ꓟꓶ ꓠꓹ ꓟ ꓐꓱ ꓶ ꓬꓲ ꓕꓵꓼ ꓪ ꓕꓱ ꓟ ꓛꓳ ꓐꓯ ꓪꓰ꓿ ꓮꓳ ꓠꓬꓲ ꓢꓲ ꓒꓽ ꓑ ꓑ ꓙꓽ ꓟ ꓥ ꓟꓬꓽ ꓔꓳ ꓣꓳ ꓣꓳ ꓤ ꓙꓽ ꓕꓱ ꓫꓵꓽ ꓠꓽ ꓟ ꓥ ꓟ ꓕꓱ ꓟ ꓠꓬ ꓣꓳ ꓚꓲꓸ ꓟ ꓐꓯ ꓘꓶ ꓥ ꓢꓲ ꓠꓬꓲ ꓬꓰ-ꓢꓴ ꓠꓲ ꓕꓱ ꓡꓱ ꓬꓰ ꓥꓪ ꓔꓯ ꓓꓵꓽ ꓙꓽ ꓛꓲ ꓡ ꓠꓹ ꓟ ꓖꓳ ꓡ ꓖꓳ ꓕꓽ ꓗꓪ ꓠꓴ ꓐꓱ ꓶ ꓮ ꓡꓲ ꓫꓸ ꓙꓵ ꓗꓷ ꓟ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓯ ꓳ ꓟ ꓕꓵꓼ ꓪ ꓝꓮꓲ ꓕꓵꓼ ꓪ ꓕꓲ ꓟ ꓟ-ꓕꓲ ꓕꓳ ꓶ 28 ꓕꓱ 19 ꓝꓲꓸ 20 ꓝꓲꓸ ꓗꓪ ꓡꓳꓸ ꓠꓬ ꓕꓯ ꓙꓲ ꓞꓳ ꓫꓵꓽ ꓥ ꓕ ꓑꓳꓸ ꓔꓯ ꓶꓼ ꓓꓳ ꓫꓱꓹ ꓓꓳ ꓚ ꓟꓸ ꓖꓶ꓾ ꓪꓴ-ꓢ ꓐꓯ ꓘꓶꓽ ꓚ ꓟꓸ ꓖꓶ ꓐꓯˍ ꓟ ꓕꓵꓼ ꓪ꓿ ꓶꓼ ꓓꓳ ꓫꓱꓹ ꓓꓳ ꓚ ꓠꓹ ꓟ ꓟꓲ ꓪꓴ-ꓢ ꓕꓵꓼ ꓪ ꓥ꓿ ꓶꓼ ꓓꓳ ꓫꓱꓹ ꓓꓳ ꓚ ꓠꓹ ꓟ ꓕꓱ ꓟ ꓕꓲ ꓗꓪ ꓦꓰꓼ ꓝꓲ ꓠꓲ ꓪꓸ ꓤ ꓪ ꓚ ꓔꓬ ꓟ ꓓꓰꓽ ꓶꓼ ꓓꓳ ꓫꓱꓹ ꓓꓳ ꓚ ꓔꓬ ꓡ꓿ ꓪꓽ ꓚꓲ ꓪꓽ ꓐꓽ ꓗꓪ ꓖꓰ ꓔꓬ ꓢꓲ ꓚ ꓔꓬ ꓟ ꓓꓰꓽ ꓶꓼ ꓓꓳ ꓫꓱꓹ ꓓꓳ ꓥ ꓡ ꓟꓽ ꓥ꓿ ꓶꓼ ꓓꓳ ꓫꓱꓹ ꓓꓳ ꓚ ꓢꓴ ꓚ ꓐ ꓡ ꓠꓹ ꓟ ꓚꓴꓽ ꓬꓲꓹ ꓖꓶ ꓢꓴ ꓬꓲꓻ ꓙ ꓔꓳꓹ ꓙ ꓢꓴ ꓕꓲ ꓫꓵꓽ ꓡꓰ ꓕꓲ ꓫꓵꓽ ꓧꓪꓽ ꓖꓳ ꓓꓱꓽ ꓗꓪ ꓳꓸ ꓟ ꓥ ꓟꓲ ꓖꓳ ꓕꓲ ꓟꓲꓽ ꓗꓪ ꓑꓯꓹ ꓔꓬ ꓟ ꓥ ꓟ ꓑꓶꓸ ꓓꓴ ꓶꓼ ꓓꓳ ꓫꓱꓹ ꓓꓳ ꓟꓲꓽ ꓠꓬ ꓣꓳ-ꓟ ꓕꓳ ꓶ 10 ꓕꓱ 14 ꓝꓲꓸ 15 ꓝꓲꓸ ꓗꓪ ꓐꓯ ꓕꓯ ꓠꓬ ꓑ ꓙꓽ ꓠꓹ ꓟ ꓠꓬ ꓚ ꓟꓸ ꓢꓴ ꓙꓳ ꓠ ꓗꓹ꓾ ꓚ ꓟꓸ ꓢꓴ ꓙꓳ ꓠꓹ ꓟ ꓠꓬ ꓝꓲ ꓢꓴ ꓙꓳ ꓠ ꓗꓹ꓾ ꓝꓲ ꓢꓴ ꓙꓳ ꓠꓹ ꓟ ꓠꓬ ꓔꓳꓹ ꓙ ꓢꓴ ꓙꓳ ꓠ ꓗꓹ꓾ ꓔꓳꓹ ꓙ ꓢꓴ ꓙꓳ ꓠ ꓗꓹ ꓟ ꓙꓳ ꓐ ꓡ ꓠꓹ ꓟ ꓠꓬ ꓖꓪ ꓙꓱ ꓖꓪ ꓟꓴ ꓢꓴ ꓙꓳ ꓠ ꓗꓹ ꓙꓳ꓿ ꓪꓴꓸ ꓠꓬ ꓫꓵꓽ ꓕꓽ ꓢꓲ ꓟꓲꓽ ꓟ ꓬꓲ ꓒꓬꓱꓼ ꓡ꓿ ꓠꓬꓲꓸ ꓟꓲ ꓣꓳ ꓕꓱ ꓗꓪ ꓔꓬ ꓢꓴ ꓥ ꓟꓲ ꓖꓳ ꓡꓱ ꓥꓳ꓿ ꓣꓳ ꓕꓲ ꓟꓲꓽ ꓟꓽ ꓥ ꓕꓲ ꓟꓲꓽ ꓟꓯꓻ ꓔꓬ ꓢꓴ ꓥ ꓪ꓿ ꓕꓱ ꓟ ꓠꓬ ꓐꓯ ꓘꓶꓽ ꓔꓯ ꓒꓵꓽ ꓛꓳ ꓪꓴꓸ ꓕꓽ ꓠꓬ ꓣꓳ ꓠꓲꓹ ꓠꓵˍ ꓟ ꓐꓯ ꓘꓶꓽ ꓠꓲꓹ ꓠꓵ ꓒꓽˍ ꓐꓰ ꓣꓳ ꓠꓬ ꓪ ꓜꓲ ꓠꓵ ꓠꓲꓹ ꓚꓱꓹ ꓗꓪ ꓕꓶꓻ ꓡꓰ ꓚꓱꓹ ꓜꓰꓻ ꓚꓱꓹ ꓥ ꓪ꓿ ꓐꓯ ꓘꓶꓽ ꓕꓱ ꓟ ꓔꓯ ꓟꓽ ꓠ ꓡꓳꓹ ꓥꓳ ꓐꓯ ꓥꓳ ꓐꓯ ꓠꓽ ꓠꓲ ꓠꓵ ꓠꓲꓹ ꓕꓱ ꓟ ꓠꓯ ꓕꓲ ꓠꓬꓲ ꓗꓸ ꓠꓯꓸ ꓕꓲ ꓠꓬꓲ ꓠꓳꓸ ꓙꓳ ꓕꓯ ꓪ ꓡꓰ ꓐꓰ ꓐꓶꓽ ꓡꓰ ꓚꓱꓹ ꓧꓹ ꓖꓰ ꓚꓱꓹ ꓖꓳ ꓡꓱ ꓥ ꓟ ꓑꓶꓸ ꓓꓴ ꓬꓰ-ꓢꓴ ꓡꓰ ꓬꓳ-ꓦ ꓕꓳ ꓶ 15 ꓕꓱ 14 ꓝꓲꓸ ꓗꓪ ꓐꓯ ꓕꓯ ꓠꓴ ꓪꓽ ꓥꓪ ꓔꓯ ꓠꓲꓹ ꓠꓵˍ ꓠꓬ ꓥꓪ ꓕꓵꓼ ꓪ ꓔꓯ ꓠꓴ ꓪꓽ ꓒꓵꓽ ꓛꓳˍ ꓥꓳ ꓐꓰ ꓐꓯ ꓖꓶ ꓡ ꓡꓳ꓿ 14 ꓕꓱ 15 ꓝꓲꓸ ꓢꓲ ꓡꓳ ꓥ ꓢꓲ ꓚꓰ ꓙꓲ ꓚꓲꓸ ꓟꓽ ꓟꓶ ꓪ꓿ ꓖꓳ ꓡꓱ ꓥ ꓪ ꓕꓱ ꓡꓱ ꓗꓹ ꓟ ꓑꓶꓸ ꓓꓴ ꓠꓬꓲꓸ ꓟꓲ ꓐꓯ ꓘꓶꓽ ꓛꓳ ꓠꓹ ꓟ ꓟꓲ ꓣꓳ ꓚꓲ ꓥ꓿ ꓣꓳ ꓧꓪꓽ ꓗꓳ ꓓꓱ ꓕꓲ ꓦꓲ ꓡ ꓞꓳ ꓒꓬꓱꓼ ꓡ ꓢꓴ ꓥ ꓟꓲ ꓖꓳ ꓡꓱ ꓥꓳ꓿ ꓠꓴ ꓐꓯ ꓡꓰ ꓥꓪ ꓠ ꓠꓹ꓾ ꓥꓪ ꓐꓯ ꓡꓰ ꓠꓴ ꓠ ꓠꓹ ꓕꓽ ꓠꓽ ꓖꓳ ꓕꓲ ꓦꓲ ꓟ ꓠꓽ ꓠꓲ ꓠꓵ ꓠꓲꓹ ꓠꓬ ꓪ ꓜꓲ ꓕꓶꓻ ꓡꓰˍ ꓥ꓿ ꓠꓴ ꓐꓯ ꓖꓶ ꓟꓽ ꓠ ꓠꓹ ꓞꓲꓹ ꓙꓳ꓾ ꓥꓪ ꓐꓯ ꓖꓶ ꓮꓽ ꓘꓶꓸ ꓟꓽ ꓛꓳ ꓞꓲꓹ ꓙꓳ꓿ ꓕꓱ ꓔ ꓕꓽ ꓣꓳ ꓟꓵꓽ ꓣꓳ ꓡꓳ ꓗꓪ ꓠꓽ ꓮꓽ ꓘꓶꓸ ꓓꓵꓽ ꓙ ꓟꓶˍ ꓥ꓿ ꓛꓬ ꓛꓬ ꓗꓽ ꓖꓴ ꓗꓪ ꓙꓰ ꓠꓲꓹ ꓫꓵˍ ꓕꓽ ꓮꓸ ꓙꓬ ꓐꓯ ꓝꓲ ꓕꓲ ꓟ ꓑꓱꓸ ꓢꓲ ꓠꓲ ꓙꓰ ꓠ ꓔ ꓟꓽ ꓥ ꓐꓯ ꓮ ꓠꓴ ꓗꓪ ꓙꓰ ꓐꓯ ꓡꓳ ꓬꓯꓼ ꓥ ꓙꓬ ꓘꓳꓼ ꓬꓯꓼ ꓐꓳ ꓐꓯ ꓡ ꓖꓪ ꓬꓲ ꓙꓳ ꓘꓰ ꓡꓯ ꓠꓬꓲ ꓒ ꓚꓲ ꓔꓶ ꓮ ꓦꓲ ꓔ ꓠꓲ ꓢ ꓔꓶ ꓡ ꓪꓴꓸ ꓟ ꓚꓬꓴ ꓪꓰ ꓕꓽ ꓠꓴ ꓔꓯ ꓠ ꓠꓹ ꓔ ꓠꓽ ꓟꓽ ꓐꓯ ꓟꓽ ꓥ꓿ ꓠꓴ ꓥ ꓔꓯ ꓥ ꓡꓯꓼ ꓐꓯ ꓢꓲ ꓠꓲ ꓦ ꓐ ꓠꓴ ꓟꓽ ꓥ ꓥ ꓢꓲ ꓬꓰ ꓐꓴ ꓡꓯ ꓐꓯ ꓟ ꓠꓵ ꓠꓲꓹ ꓟ ꓡ ꓕꓱ ꓡꓱ ꓧꓹ ꓡꓳ ꓟ ꓕꓱ ꓡꓱ ꓐꓬ ꓡꓳ ꓥ꓿ ꓕꓲ ꓦꓲ ꓡ ꓞꓳ ꓗꓳꓸ ꓡꓳ ꓗꓪ ꓟꓲ ꓕꓱ ꓡꓱ ꓥꓳ꓿ ꓠꓬꓲꓸ ꓟꓲ ꓣꓳ ꓪꓴ-ꓢ ꓤ ꓠꓱ ꓐꓴ ꓗꓳꓸ ꓡꓳ ꓗꓪ ꓥ ꓟꓲ ꓬꓰ-ꓢꓴ ꓡꓰ ꓣꓳ ꓔꓯ ꓕꓵꓼ ꓪ ꓖꓶˍ ꓟ ꓟꓸ ꓔ ꓟ ꓔꓯ ꓣꓳ ꓬꓲ ꓝꓲ ꓠ ꓠꓹ ꓢꓲ ꓢꓲ ꓒꓽ ꓬꓰ-ꓢꓴ ꓮ ꓡꓲ ꓐꓯ ꓠꓬ ꓖꓳ ꓡꓱ ꓣꓳ ꓬꓰ ꓙꓰˍ ꓕꓯ ꓬꓰ-ꓢꓴˍ ꓐꓰ ꓣꓳ ꓠꓲꓹ ꓠꓵ ꓡꓯꓽ ꓘꓳˍ ꓟ ꓚꓱꓹ ꓗꓪ ꓥ ꓟꓲ ꓠꓵ ꓠꓲꓹ ꓚꓱꓹ ꓗꓪ ꓪ ꓜꓲ ꓕꓶꓻ ꓡꓰ ꓚꓱꓹ ꓥ ꓪ꓿ ꓡꓴꓽ ꓘꓹ ꓕꓳ ꓶ 4 ꓕꓱ 22 ꓝꓲꓸ ꓗꓪ ꓡꓳꓸ ꓠꓬ ꓕꓯ ꓠ-ꓢ-ꓡꓱ ꓢꓴ ꓠꓽ ꓠꓲ ꓬꓰ-ꓢꓴ ꓐꓯ ꓘꓶ ꓔꓯ ꓔꓲꓸ ꓡꓰ ꓟꓽ ꓟꓽ ꓛꓳ ꓛꓳ ꓠꓲꓹ ꓟꓽ ꓫꓵ꓿ ꓮꓸ ꓫꓵ ꓪꓴꓸ ꓠꓬꓲ ꓕꓲ ꓬꓲꓼ ꓕꓲ ꓫꓵꓽ ꓬꓳ-ꓢꓷ ꓤ ꓟ-ꓡꓲ ꓤ ꓮꓸ ꓫꓵ ꓢꓯꓼ ꓮ ꓠꓬꓲ ꓟꓲ ꓓꓳꓽ ꓧꓳ ꓫꓵꓽ ꓐꓯ ꓗꓹ ꓠꓬ ꓝꓲ ꓠꓲ ꓠ-ꓢ-ꓡꓱ ꓜꓲꓼ ꓦꓲ ꓗꓪ ꓟꓸ ꓟꓲ ꓚ ꓕꓽ ꓬꓰ-ꓢꓴ ꓔꓯ ꓠ ꓠꓹ ꓠꓲꓹ ꓟꓽ ꓫꓵ ꓙꓳ꓿ ꓖꓳ ꓕꓯ ꓬꓰ-ꓢꓴ ꓠꓬ ꓬꓲ ꓪꓽ ꓗꓳꓸ ꓡꓳ ꓗꓪ ꓐꓰ ꓙꓲ ꓙꓳ ꓐꓯˍ ꓡꓳ ꓥ꓿ ꓠꓴ ꓖꓶ ꓠꓴ ꓠꓬꓲꓸ ꓟꓲ ꓣꓳ ꓮꓽ ꓘꓶꓸ ꓠꓲꓹ ꓠꓵ ꓡ ꓘꓳ ꓠꓴ ꓐꓯ ꓟ ꓠ ꓠꓹ ꓠꓲꓹ ꓟꓽ ꓫꓵ ꓡ꓿ ꓠꓴ ꓪꓴꓸ ꓗꓪ ꓔꓲ ꓠꓬꓹ ꓢꓲꓽ ꓠꓲꓹ ꓫꓵ ꓡ ꓠꓬꓹ ꓠꓲꓹ ꓟꓽ ꓫꓵ ꓡꓯ꓿ ꓮꓽ ꓘꓶꓸ ꓓꓴ ꓠꓴ ꓐꓯ ꓡꓰ ꓥꓪ ꓠ ꓠꓹ꓾ ꓥꓪ ꓐꓯ ꓡꓰ ꓠꓴ ꓠ ꓠꓹ ꓕꓯ ꓠꓬ ꓬꓲ ꓖꓳ ꓡꓱ ꓕꓶꓻ ꓡꓰˍ ꓥꓳ ꓐꓯ ꓓꓴ ꓟ ꓳꓸ ꓟ ꓠꓬ ꓢ ꓘꓶꓻ ꓟ ꓥ ꓪ꓿ ꓡꓲ ꓘꓶꓽ ꓬꓲ ꓟꓶꓽ ꓕꓲ ꓘꓶꓽ ꓥ꓿ ꓡꓲ ꓘꓶꓽ ꓟ ꓠꓬ ꓠꓲꓹ ꓠꓵ ꓢꓴ ꓧꓹ ꓙꓰ ꓚꓱꓹ ꓠꓬ ꓠꓲꓹ ꓟ ꓠꓬꓲꓽ ꓔꓱꓹ ꓣꓱꓽˍ ꓟ ꓕꓱ ꓟ ꓠꓬ ꓕꓱ ꓟ ꓙꓳ ꓡ ꓥꓳ ꓐꓯ ꓠꓬ ꓧꓹ ꓙꓰ ꓥ꓿ ꓬꓲꓼ ꓤ ꓬꓲꓼ ꓤ ꓐꓴ ꓠꓲꓹ ꓟ ꓠꓬꓲꓽ ꓔꓱꓹ ꓐꓯˍ ꓟ ꓠꓽ ꓟ-ꓕꓲ-ꓕꓳ 23 ꓕꓱ 13 ꓝꓲꓸ 29 ꓝꓲꓸ ꓗꓪ ꓛꓲ ꓒ-ꓡꓲ-ꓢꓷ ꓐꓰ ꓙꓵꓽ ꓗ ꓒ ꓐꓴ ꓔꓯ ꓠꓬ ꓬꓰ-ꓢꓴ ꓡꓰ ꓮꓸ ꓔꓲꓸ ꓟꓽ ꓪꓽ ꓕꓼ ꓥꓳꓽ ꓟ ꓓꓰꓽ ꓫꓸ ꓙꓵˍ ꓥꓳ ꓤ ꓫꓸ ꓙꓵˍ ꓥꓳ ꓐꓯˍ ꓟ ꓕꓱ ꓡꓱ ꓥ꓿ ꓠꓲꓹ ꓟ ꓠꓬꓲꓽ ꓔꓱꓹ ꓐꓯˍ ꓟ ꓠꓬ ꓕꓲ ꓖ ꓐꓯ ꓔ ꓠꓬ ꓕꓲ ꓖ ꓫꓵꓸ ꓖꓬ ꓟ ꓔꓯ ꓢꓲ ꓕꓲ ꓑ ꓠꓬꓲꓸ ꓟꓲ ꓠꓽ ꓠꓬ ꓛꓲ ꓓꓻ ꓗꓪ ꓙꓰ ꓓꓴ ꓥꓳ ꓐꓯ ꓔ ꓙꓳ ꓡꓽ ꓑ ꓔꓯ ꓛꓬ ꓫꓵꓸ ꓫꓵꓸ ꓐꓯ ꓫꓵꓸ ꓖꓬ ꓥꓳ ꓐꓯ ꓠꓽ ꓠꓲ ꓠꓲꓹ ꓟ ꓠꓬꓲꓽ ꓔꓱꓹ ꓐꓯˍ ꓟ ꓕꓲ ꓫꓵꓽ ꓔꓯ ꓐꓯ ꓥꓳ꓿ ꓠꓬꓲ ꓗꓪ ꓢꓲ ꓙꓬ ꓐꓯ ꓠꓴ ꓟ ꓙꓱ ꓗꓪ ꓢꓲ ꓗꓷ ꓠꓴ ꓟ ꓠꓲ ꓕꓳ ꓟ ꓠꓲ ꓟꓷꓽ ꓠꓷꓹ ꓕꓲ ꓖ ꓐꓯ ꓠꓲꓹ ꓟ ꓕꓲ ꓖ ꓙꓰ ꓠꓴ ꓟ ꓠꓲ ꓬꓲ ꓖ ꓡꓰ ꓟꓽ ꓥ ꓐꓯ ꓢꓲ ꓣꓳ ꓦꓲ ꓢꓲ ꓟ ꓟ ꓣꓳ ꓦꓲ ꓢꓲ ꓒꓽ ꓟ ꓪꓴꓸ ꓡꓰ ꓔ ꓡꓳ ꓐꓯ ꓖꓶ ꓣꓳ ꓗꓷ ꓗꓹ ꓟ ꓛꓲ ꓟ ꓥ ꓬꓲ ꓢꓲ ꓟ ꓟ ꓠꓬ ꓛꓲ ꓓꓴ ꓙꓬ ꓥꓳ ꓐꓯ ꓤ ꓙꓳ ꓡ ꓑ ꓔꓬ ꓙꓳ ꓐꓯ ꓤ ꓠꓽ ꓕꓲ ꓗꓪ ꓕꓲ ꓣꓳ ꓟ ꓠꓽ ꓮ ꓡꓲ ꓔ ꓡ ꓗꓹ ꓛꓲ ꓡ ꓠꓲꓹ ꓟ ꓢ ꓡ ꓮꓸ ꓫꓵ ꓥꓳ ꓥ ꓠꓬ ꓙꓬ ꓐꓯ ꓓꓴ ꓙꓱ ꓗꓪ ꓮ ꓡꓲ ꓗꓷ ꓥ ꓐꓯ ꓓꓴ ꓦ ꓐ ꓬꓲ ꓡ ꓥꓳ ꓐꓯ ꓫꓵ ꓪꓴꓸ ꓓꓽ ꓟ ꓘꓶꓻ ꓡꓶꓽ ꓓꓴ ꓓꓰ ꓠꓲꓹ ꓟ ꓫꓸ ꓖꓴ ꓓꓰ ꓑꓱꓹ ꓡꓯꓽ ꓘꓳ ꓐꓯ ꓡꓯꓽ ꓘꓳ ꓓꓴ ꓓꓰ ꓠꓲꓹ ꓟ ꓠꓬꓲꓽ ꓔꓱꓹ ꓐꓯ ꓟ ꓠꓬ ꓟꓷꓽ ꓠꓷꓹ ꓕꓲ ꓖ ꓐꓯ ꓬꓲ ꓟꓲꓽ ꓬꓲꓻ ꓓꓳ ꓡ ꓟ ꓕꓲ ꓖ ꓬꓲꓻ ꓓꓳ ꓡ ꓕꓱ ꓡꓱ ꓔ ꓟ ꓠꓬ ꓠꓲꓹ ꓟ ꓠꓬꓲꓽ ꓔꓱꓹ ꓙꓳˍ ꓟ ꓕꓱ ꓡꓱ ꓫꓵꓽ ꓑ ꓙꓳ ꓡ ꓥꓳ ꓐꓯ ꓠꓬ ꓠꓵꓻ ꓠꓲꓹ ꓕꓱ ꓟ ꓠꓬ ꓐꓶꓽ ꓡ ꓚꓱꓹ ꓐꓬ ꓡꓰ ꓚꓱꓹ ꓧꓹ ꓙꓰ ꓚꓱꓹ ꓧꓶꓸ ꓡꓰ ꓚꓱꓹ ꓥ ꓐꓷ꓿ ꓬꓲꓼ ꓤ ꓬꓲꓼ ꓤ ꓐꓴ ꓖꓳ ꓡꓱ ꓥ ꓟ ꓑꓶꓸ ꓓꓴ ꓟꓲ ꓠꓯ ꓗꓪ ꓢꓯꓸ ꓔꓯ ꓕꓯ ꓣꓳ ꓪꓴ-ꓢ ꓤ ꓠꓱ ꓐꓴ ꓥ ꓟꓲ ꓕꓱ ꓡꓱ ꓥꓳ꓿ ꓟ-ꓕꓲ-ꓕꓳ 7 ꓕꓱ 15 ꓝꓲꓸ ꓗꓪ ꓕꓯꓽ ꓢꓲ ꓗꓪ ꓮ ꓣꓳ ꓙꓲ ꓘꓳꓹ ꓥ ꓟꓲ ꓠꓲꓹ ꓟ ꓠꓯꓸꓼ ꓗꓪ ꓠꓽ ꓥꓶˍ ꓟ ꓣꓱꓽ ꓕꓳ ꓡꓰ ꓥ ꓪ ꓙꓳ꓿ ꓠꓬꓲꓸ ꓟꓲ ꓣꓳ ꓪꓴ-ꓢ ꓤ ꓠꓱ ꓐꓴ ꓬꓰ-ꓢꓴ ꓬꓲ ꓟꓯꓸ ꓡꓯꓸ ꓟ ꓐꓴ ꓬꓰ-ꓢꓴ ꓔꓯ ꓠꓲꓹ ꓠꓵ ꓢꓴ ꓐꓴ ꓠꓬ ꓕꓯꓽ ꓢꓲ ꓡꓰ ꓬꓰ-ꓢꓴ ꓔꓯ ꓠꓲꓹ ꓠꓵˍ ꓟ ꓒꓬꓱꓽ ꓟꓳꓸ ꓖꓶ ꓠꓲꓹ ꓟ ꓘꓴꓽ ꓗꓪ ꓡꓰ ꓬꓰ-ꓢꓴ ꓔꓯ ꓕꓲ ꓕꓳ ꓚꓵ ꓔ ꓓꓴ ꓟꓽ ꓙꓳ ꓙꓳ ꓐꓰ ꓒꓴ ꓒꓴ ꓡꓯꓽ ꓡꓯ ꓟꓳꓸ ꓖꓶ꓿ ꓳꓹ ꓟ ꓠꓬ ꓬꓰ-ꓢꓴˍ ꓐꓰ ꓣꓳ ꓠꓲꓹ ꓠꓵˍ ꓟ ꓗꓪ ꓪ ꓜꓲ ꓕꓶꓻ ꓡꓰ ꓚꓱꓹ ꓥ꓿ ꓬꓴ-ꓓ ꓠꓬ ꓬꓰ-ꓢꓴ ꓛꓳꓽ ꓒꓯꓹ 12 ꓣꓳ ꓗꓪ ꓟ ꓬꓴ-ꓓ ꓕꓲ ꓣꓳ ꓥꓳ꓿ ꓖꓳ ꓡꓱ ꓥ ꓟꓲ ꓬꓴ-ꓓ ꓠꓯꓸꓼ ꓗꓪ ꓠꓬ ꓬꓳ-ꓦ ꓕꓳ ꓶ 12 ꓕꓱ 6 ꓝꓲꓸ ꓗꓪ ꓮꓸ ꓔꓲꓸ ꓔꓲꓸ ꓤ ꓘꓴꓽ ꓤˍ ꓟ ꓕꓲ ꓔꓴ ꓐꓽ ꓗꓪ ꓙꓳ ꓕꓲ ꓒꓯꓼ ꓤ ꓕꓲ ꓒꓯꓼ ꓤ ꓫꓱꓹ ꓤ ꓟ ꓕꓱ ꓟ ꓠꓽ ꓠꓲ ꓡ ꓡꓲ ꓡꓲ ꓠꓽ ꓬꓲ ꓟꓽ ꓫꓳ ꓙꓳ꓿ ꓚꓵ ꓔ ꓟ ꓬꓲ ꓫꓱꓹ ꓕꓲ ꓟ ꓙꓳˍ ꓢꓲ ꓐꓷ ꓗꓸ ꓠꓯꓸ ꓬꓰ-ꓢꓴ ꓛꓳꓽ ꓒꓯꓹ ꓒꓬꓱꓼˍ ꓡ꓿ ꓬꓰ-ꓢꓴ ꓔꓯ ꓛꓴꓽ ꓙꓳ ꓡꓯꓽ ꓘꓳ ꓢꓴ ꓪꓴꓽ ꓤ ꓢꓴ ꓓꓽ ꓟ ꓢꓲ ꓒꓬꓱꓼ ꓡꓳ ꓟꓽ ꓥ ꓡ꓿ ꓠꓬꓲꓸ ꓟꓲ ꓣꓳ ꓥ ꓟꓲ ꓕꓱ ꓡꓱ ꓥꓳ꓿ ꓚꓵ ꓔ ꓟ ꓬꓲ ꓫꓱꓹ ꓕꓽ ꓙꓳ ꓝꓲ꓿ ꓪꓴ-ꓢ ꓤ ꓠꓱ ꓐꓴ ꓠꓯꓸꓼ ꓗꓪ ꓪꓴ-ꓢ ꓟꓲꓽ ꓙꓬ ꓞꓳ ꓤ ꓟꓲꓽ ꓙꓬ ꓗꓪ ꓥ ꓟꓲ ꓮꓸ ꓫꓵ ꓗꓪ ꓥ ꓟꓲ ꓬꓲ ꓖꓳꓼ ꓬꓲ ꓧꓶꓸ ꓪꓴ-ꓢ ꓟꓽ ꓠꓲꓹ ꓒꓴˍ ꓟ ꓑꓲꓸ ꓦ ꓟ ꓚꓵ ꓦ ꓟ ꓕꓱ ꓡꓱ ꓔꓲ ꓙꓳ ꓚꓰꓼ ꓥꓳ ꓐꓯ ꓠꓬ ꓬꓰ-ꓢꓴ ꓠꓲ ꓥꓪ ꓠꓲꓹ ꓠꓵ ꓟꓳ꓾ ꓥꓪ ꓮꓸ ꓖꓴ꓾ ꓥꓪ ꓟꓯꓸ ꓡꓰ ꓟꓳ꓾ ꓠꓴ ꓔꓯ ꓮꓽ ꓟꓽ ꓐꓯ ꓡ꓿ ꓖꓳ ꓡꓱ ꓥ ꓟ ꓑꓶꓸ ꓓꓴ ꓣꓳ ꓪꓴ-ꓢ ꓤ ꓠꓱ ꓐꓴ ꓠꓽ ꓟ-ꓕꓲ-ꓕꓳ 5 ꓕꓱ 37 ꓝꓲꓸ ꓠꓯꓸꓼ ꓗꓪ ꓠꓴ ꓠꓬ ꓥ ꓠꓬ ꓥ ꓡꓳ꓾ ꓟꓽ ꓥ ꓠꓬ ꓟꓽ ꓥ ꓐꓯ ꓕꓱ ꓟ ꓕꓯꓽ ꓢꓴ ꓟꓬꓽ ꓠꓬꓲ ꓐꓯ ꓕꓯ ꓠꓽ ꓥꓶˍ ꓟ ꓖꓳ ꓕꓲ ꓣꓳ ꓔꓯ ꓐꓰ ꓡꓻ ꓟ ꓥ ꓡꓳ꓿ ꓬꓲ ꓒꓴꓽ ꓙꓽ ꓤ ꓕꓲ ꓒꓴꓽ ꓤ ꓒꓴꓽ ꓖꓶ ꓠꓲꓽ ꓗꓪ ꓚꓳ ꓡꓳ ꓫꓬ ꓙꓳ꓿ ꓥꓶˍ ꓟ ꓐꓯ ꓠꓬ ꓠꓲꓽ ꓥꓳ ꓡꓯ ꓥ꓿ ꓟꓽ ꓥ ꓖꓶ ꓥ ꓪꓽ ꓡꓰ ꓐꓰ ꓐꓯ ꓟ ꓖꓶ ꓠꓲꓽ ꓗꓪ ꓚꓳ ꓡꓳ ꓫꓵꓽ ꓥ ꓙꓳ꓿ ꓕꓱ ꓡꓱ ꓗꓹ ꓟ ꓑꓶꓸ ꓓꓴ ꓠꓬꓲꓸ ꓟꓲ ꓠꓵꓻ ꓠꓲꓹ ꓦꓬꓼ ꓠꓬꓲ ꓕꓱ ꓟ ꓠꓯꓸꓼ ꓗꓪ ꓣꓳ ꓧꓪꓽ ꓖꓳ ꓓꓱ ꓕꓲ ꓛꓱꓽ ꓗꓪ ꓠꓲꓹ ꓠꓵ ꓡꓯꓽ ꓘꓳ ꓠꓹ ꓟ ꓟꓲ ꓣꓳ ꓢꓯꓼ ꓕꓽ ꓐꓽ ꓡꓰ ꓝꓲ꓿ ꓞꓳ ꓟꓳꓽ ꓔꓯ ꓥ ꓟꓲ ꓮꓸ ꓫꓵ ꓟꓽ ꓙꓳ ꓥ ꓟꓲ ꓠꓴ ꓪꓽ ꓮ ꓟꓶ ꓫꓸ ꓠꓬ 14 ꓠꓬꓲ ꓟ ꓠꓽ ꓠꓬꓲꓽ ꓠꓬꓲ ꓟ ꓛꓲ ꓡ ꓕꓯ ꓟꓸ ꓝꓲ ꓟꓵ ꓔꓬ ꓢꓴ ꓔꓯ ꓖꓶ꓾ ꓡꓳꓽ ꓟꓲ ꓟꓵ ꓔꓬ ꓢꓴ ꓔꓯ ꓖꓶ꓾ ꓮꓽ ꓐꓽꓳ ꓧꓪꓸ ꓧꓪ ꓥꓳ꓾ ꓮ ꓟꓳ ꓧꓪꓸ ꓧꓪ ꓥꓳ꓿ ꓮꓽ ꓘꓶꓻ ꓫꓸ ꓟꓳ ꓪ ꓠꓴ ꓥꓪ ꓔꓯ ꓕꓱ ꓡꓱ ꓛꓲ ꓐꓬ ꓡꓯꓼ ꓐꓬ ꓟꓽ ꓗꓷ ꓡꓰ ꓠ ꓕꓱ ꓡꓱ ꓦꓵꓻ ꓪꓴꓽ ꓡ ꓠꓬꓲ ꓠꓴ ꓔꓯ ꓫꓸ ꓟꓳ ꓐꓯˍ ꓟ ꓕꓲ ꓘꓶꓽ ꓔꓲ ꓮꓽ ꓐꓯ ꓛꓲ ꓝꓲ꓿ ꓖꓳ ꓕꓯ ꓠꓬ ꓞꓳ ꓟꓴꓽ ꓖꓶ ꓠꓲꓽ ꓟ ꓮꓸ ꓔꓯ ꓠꓬ ꓜꓲꓽ ꓓꓻ ꓢꓶꓽ ꓥꓳ ꓥ꓿ ꓮꓽ ꓐꓽ ꓔꓯ ꓔꓲ ꓮꓽ ꓟꓽ ꓟꓲ ꓬꓰ ꓐꓷ꓾ ꓮ ꓟ ꓔꓯ ꓔꓲ ꓮꓽ ꓟꓽ ꓟꓲ ꓬꓰ ꓐꓷ ꓐꓯˍ ꓟ ꓕꓱ ꓡꓱ ꓥ꓿ ꓮ ꓡꓲ ꓫꓵꓽ ꓗꓪ ꓳꓸ ꓟꓽ ꓟꓲ ꓳꓸ ꓟꓽ ꓧꓪꓽ ꓖꓳ ꓓꓱ ꓕꓲ ꓚꓱꓹ ꓗꓪ ꓪꓴꓸ ꓡꓰ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓠꓹ ꓟ ꓠꓵ ꓠꓲꓹ ꓚꓱꓹ ꓗꓪ ꓥ ꓟꓲ ꓬꓲ ꓖꓳ ꓡꓱ ꓬꓲ ꓦꓬꓼ ꓠꓬꓲ ꓛꓲ ꓪꓴꓸ ꓢꓲ ꓥ ꓥ ꓕꓲ ꓚ ꓓꓯ ꓥ ꓬꓲ ꓢꓲ ꓟ ꓔꓯ ꓖꓶ ꓮꓽ ꓘꓶꓸ ꓠꓲꓹ ꓠꓵ ꓖꓶ ꓮꓽ ꓘꓶꓸ ꓐꓯ ꓟꓽ ꓚ ꓟꓽ ꓐꓯ ꓚꓰꓼ ꓟ꓿ ꓪꓴꓸ ꓡꓰ ꓪꓴꓸ ꓡꓰ ꓐꓯ ꓪ ꓡꓰ ꓕꓽ ꓥ꓾ ꓪꓴꓸ ꓡꓰ ꓕꓽ ꓥ ꓠꓲ ꓠꓲꓹ ꓟ ꓟ ꓖꓶ ꓬꓲ ꓓꓯꓹ ꓕꓲ ꓫꓵꓽ ꓤ ꓥ ꓮ ꓔꓯ ꓔꓶꓽ ꓔꓯ ꓣꓳ ꓬꓰ ꓠꓯ ꓥ꓿ ꓮ ꓔꓯ ꓤ ꓠꓲꓹ ꓟ ꓖꓶ ꓪꓴꓸ ꓡꓰ ꓢꓯꓼ ꓙꓳ ꓡꓳ ꓬꓰ ꓠꓯ ꓬꓲ ꓟꓶ ꓠꓷꓼ ꓪꓰ ꓡꓰ ꓡꓰ ꓬꓲ ꓟꓶ ꓔꓬ ꓟ ꓗꓪ ꓬꓲ ꓖꓳ ꓡꓱ ꓧꓪꓸ ꓛꓲ ꓡꓳ ꓬꓰ ꓠꓯ ꓥ꓿ ꓪꓴꓸ ꓡꓰ ꓬꓲ ꓪ ꓠꓹ ꓟ ꓮ ꓟꓶ ꓠꓬꓲꓸ ꓟꓲ ꓠꓽ ꓟꓽ ꓥ ꓖꓶ ꓫꓸ ꓠꓯ 14 ꓠꓬꓲ ꓟ ꓫꓵꓻ ꓡ ꓕꓽ ꓖꓶ ꓠꓲ ꓪꓴꓸ ꓡꓰ ꓕꓲ ꓫꓵꓽ ꓐꓯ ꓪ ꓐꓯ ꓪ ꓜꓲ ꓙꓲ ꓥ ꓐꓯ ꓠꓴ ꓟ ꓠꓴ ꓪꓽ ꓔꓯ ꓕꓲ ꓢꓯꓼ ꓖꓶ ꓥ꓿ ꓥꓳ ꓟꓲ ꓠꓯ ꓗꓪ ꓣꓳ ꓕꓲ ꓦꓲ ꓡ ꓞꓳ ꓠꓲꓹ ꓠꓵ ꓢꓴ ꓔꓯ ꓐꓯ ꓟ ꓢꓲ ꓟꓽ ꓞꓲ ꓠꓬꓲꓸ ꓟꓽ ꓓ ꓕꓲ ꓞꓲꓼ ꓕꓲ ꓑ ꓡꓳꓹ ꓬꓰ ꓟꓽ ꓓ ꓟ ꓬꓲ ꓚꓰ ꓟ ꓠꓽ ꓠꓲ ꓬꓰ-ꓢꓴ ꓔꓬ ꓗꓪ ꓥ꓿ ꓬꓰ-ꓢꓴ ꓠꓽ ꓣꓳ ꓦꓲ ꓢꓲ ꓒꓽ ꓓꓯꓽ ꓢ ꓡꓰ ꓠꓵ ꓠꓲꓹ ꓪꓴꓽ ꓬꓹ ꓛꓲ ꓓꓯꓽ ꓢ ꓡꓰ ꓠꓵ ꓠꓲꓹ ꓪꓴꓽ ꓢꓴ ꓬꓰ-ꓢꓴ ꓥꓳ꓿ ꓢꓯꓼ ꓟꓬ ꓝꓸ ꓖꓶ ꓢꓴ ꓖꓳ ꓬꓰ ꓥꓳ꓿ ꓳꓸ ꓟ ꓔꓯ ꓪ ꓜꓲ ꓕꓲ ꓡꓰ ꓠꓹ ꓟ ꓪ ꓜꓲ ꓠꓲꓹ ꓠꓵ ꓠꓹ ꓟ ꓢꓲ ꓒꓽ ꓬꓰ-ꓢꓴ ꓠꓴ ꓔꓯ ꓥꓪ ꓮꓽ ꓘꓶꓸ ꓠꓲꓹ ꓠꓵ ꓡꓳ ꓐꓯˍ ꓟ ꓠꓬ ꓮ ꓕꓯ ꓥ ꓟꓲ ꓣꓳ ꓐꓯˍ ꓟ ꓐꓰ ꓕꓲ ꓡꓰ ꓠꓲꓹ ꓟ ꓠꓯꓸꓼ ꓗꓪ ꓥ ꓟꓲ ꓬꓲ ꓖꓳ ꓡꓱ ꓬꓰ ꓓꓳ ꓡ ꓝꓲ꓿ ꓖꓳ ꓕꓯ ꓠꓬ ꓣꓳ ꓠꓬ ꓠꓬꓲꓸ ꓟꓲ ꓣꓳ ꓠꓲꓹ ꓠꓵ ꓢꓴ ꓟꓽ ꓧ ꓖꓰ꓾ ꓣꓳ ꓠꓲꓹ ꓠꓵ ꓢꓴ ꓟꓽ ꓐꓲꓽ ꓖꓰ ꓐꓰ ꓠꓬꓲ ꓟꓲ ꓟꓳꓼ ꓡꓳ ꓝꓲꓸ ꓗꓪ ꓙꓻ ꓡꓯꓽ ꓘꓳˍ ꓟ ꓟꓸ ꓟꓲ ꓕꓱ ꓗꓪ ꓛꓲ ꓥ꓿